ꓮꓽ ꓙꓵ ꓢꓴ ꓕꓯꓽ ꓢꓲ ꓗꓪ ꓪꓴ-ꓢ ꓬꓲ ꓣꓱꓽ ꓛꓰˍ ꓐꓰ ꓢꓲ ꓡꓲ ꓟ ꓠꓬ ꓒ ꓐꓲ ꓐꓰ ꓟꓶ ꓡꓰ ꓝꓲ ꓐꓰ ꓐꓯ ꓩꓴ ꓡ ꓥꓳ꓿ ꓠꓬꓲ ꓟꓲ ꓟꓳꓼ ꓡꓳ ꓕꓱ ꓕꓲ ꓙꓵꓹ ꓠꓯꓸꓼ ꓗꓪ ꓪꓴ-ꓢ ꓬꓲ ꓐꓯ ꓘꓶꓽ ꓗꓪ ꓐꓰ ꓢꓯꓼ ꓖꓶ ꓙ ꓡꓯꓽ ꓘꓳ ꓠꓲꓹ ꓫꓵˍ ꓟ ꓠꓬ ꓡꓽ ꓡꓲ ꓐꓯˍ ꓟ ꓟꓸ ꓟꓲ ꓗꓪ ꓐꓰ ꓙ ꓡꓯꓽ ꓘꓳ ꓓꓴ ꓥ ꓪ꓿ ꓟ-ꓕꓲ 11 ꓕꓱ 11 ꓕꓱ 28 ꓝꓲꓸ ꓗꓪ ꓐꓰ 30 ꓝꓲꓸ ꓗꓪ ꓛꓲ ꓵ ꓓꓴ ꓥꓳ꓿ ꓢꓯꓼ ꓕꓵꓼ ꓪꓴꓽ ꓧꓶ ꓢꓲ ꓶꓻ ꓡꓰ ꓓꓽ ꓟ ꓟꓯꓻ ꓢꓴ ꓐꓴ ꓥꓪ ꓔꓯ ꓡꓯ꓿ ꓥꓪ ꓡꓰ ꓠꓴ ꓪꓽ ꓔꓯ ꓪꓴꓽ ꓧꓶ ꓠꓽ ꓝꓲˍ ꓥꓳ꓿ ꓥꓪ ꓡꓽ ꓡꓰ ꓟꓯꓻ ꓢꓲ ꓥꓪ ꓔꓯ ꓢꓳꓸ ꓡꓯ꓿ ꓥꓪ ꓠꓬ ꓠꓲꓹ ꓟ ꓠꓴꓽ ꓢꓲ ꓙ ꓣꓳˍ ꓡꓳ꓿ ꓖꓳ ꓡꓱ ꓠꓬ ꓠꓴ ꓪꓽ ꓶꓻ ꓟꓬ ꓐꓱ ꓶ ꓪꓴꓽ ꓧꓶ ꓠꓽ ꓖꓴ ꓧꓪ ꓟꓶˍ ꓥꓳ꓿ ꓮ ꓡꓲꓳ ꓐꓯ ꓠꓬ ꓥꓪ ꓡꓽ ꓡꓰ ꓠꓽ ꓟꓯꓻ ꓢ ꓡꓳ꓿ ꓥꓪ ꓶˍ ꓟꓲ ꓡꓳꓻˍ ꓡꓳ꓿ ꓡꓽ ꓡꓰ ꓐꓯˍ ꓟ ꓗꓪ ꓐꓰ ꓙ ꓡꓯꓽ ꓘꓳˍ ꓕꓯ ꓮꓸ ꓫꓵ ꓥ ꓟꓲ ꓡꓽ ꓡꓰ ꓕꓲ ꓟ ꓑ ꓝꓶꓸ ꓡꓰ ꓥꓳ ꓐꓯ ꓥꓳ ꓐꓯ ꓠꓽ ꓠꓲ ꓣꓳ ꓠꓲꓹ ꓡꓶꓽ ꓟ ꓬꓰ ꓟꓽ ꓙꓲ ꓡ꓿ ꓮꓸ ꓠꓬꓲꓽ ꓔꓯ ꓥ ꓟꓲ ꓡꓽ ꓡꓰ ꓟ ꓔꓶ ꓝꓶꓸ ꓩꓴ ꓡ ꓕꓽ ꓠꓽ ꓠꓲ ꓫꓵꓸ ꓜꓽ ꓠꓲꓹ ꓫꓸ ꓖꓶ ꓜꓽ ꓠꓬꓲ ꓟꓽ ꓟꓶ꓾ ꓮꓸ ꓙꓬ ꓓꓳ ꓠꓲꓹ ꓫꓸ ꓖꓶ ꓓꓳ ꓠꓬꓲ ꓟꓽ ꓟꓶ꓿ ꓗꓸ ꓠꓯꓸ ꓢ ꓚꓳꓸ ꓠꓲ ꓖꓼ ꓢꓴ ꓟ ꓠꓲ ꓬꓲ ꓢꓲ ꓒꓽ ꓟ ꓠꓲ ꓖꓼ ꓔꓲꓸ ꓓꓳꓹ ꓫꓵꓽ ꓥꓳ ꓫꓬ ꓠꓲ ꓮꓸ ꓜꓽ ꓖꓬ ꓐꓯ ꓡꓰ ꓔꓲꓸ ꓡ ꓪ꓿ ꓮ ꓡꓲ ꓥ ꓟꓲ ꓣꓳ ꓠꓲꓹ ꓡꓶꓽ ꓟ ꓬꓰ ꓟꓽ ꓠ ꓐꓷ꓿ ꓠꓬꓲ ꓟꓲ ꓕꓱ ꓡꓱ ꓫꓵꓽ ꓠꓬ ꓗꓽ ꓟꓶꓽ ꓓꓰ ꓗꓪ ꓥ ꓠꓴꓽ ꓤ ꓠꓱ ꓔ ꓕꓽ ꓠꓬ ꓘꓶꓽ ꓢꓷꓸ ꓥ꓿ ꓮ ꓟꓶ ꓮ ꓟꓶ ꓠꓬ ꓮꓸ ꓠꓬꓲꓽ ꓛꓬꓸ ꓡꓯꓸ ꓖꓶ ꓟꓽ ꓙꓳ ꓡꓰ ꓗꓪ꓾ ꓮꓸ ꓠꓬꓲꓽ ꓛꓬꓸ ꓟꓽ ꓙꓳ ꓡꓰ ꓕꓽ ꓠꓬ ꓡꓽ ꓡꓲ ꓖꓶ ꓚꓬꓹ ꓟꓽ ꓠ꓿ ꓑꓶꓸ ꓫꓴꓸ ꓟꓲ ꓟꓽ ꓓꓴ ꓦ ꓟꓲ ꓟꓽ ꓓꓴ ꓮꓸ ꓠꓬꓲꓽ ꓡꓽ ꓡꓲ ꓝꓶꓸ ꓓꓳ ꓫꓵꓽ ꓖꓶ ꓮꓽ ꓘꓶꓸ ꓟꓴ ꓟꓽ ꓚꓳ ꓡ ꓪ꓿ ꓮ ꓟꓶ ꓕꓲ ꓜꓶꓻ ꓗꓪ ꓠꓬ ꓧꓶꓸ ꓕꓯ ꓞꓳ ꓟꓳꓽ ꓦꓬꓼ ꓠꓬꓲ ꓗꓪ ꓠꓬ ꓮꓸ ꓠꓬꓲꓽ ꓟ ꓕꓲ ꓛꓱꓼ ꓕꓲ ꓘꓹ ꓕꓲ ꓛꓱꓼ ꓕꓲ ꓘꓹ ꓝꓶꓸ ꓢꓲ ꓠꓲ ꓦ ꓟꓲ ꓟꓽˍ ꓟ ꓦ ꓟꓲ ꓠꓶꓽˍ ꓟ ꓬꓲ ꓫꓵꓹ ꓙꓵꓽ ꓕꓱ ꓡꓱ ꓡꓽ ꓡꓲ ꓠꓬ ꓕꓱ ꓡꓱ ꓝꓶꓸ ꓥ꓿ ꓖꓳ ꓕꓯ ꓠꓬ ꓡꓽ ꓡꓲ ꓑ ꓝꓶꓸ ꓡꓰ ꓥꓳ ꓐꓯ ꓠꓬ ꓠꓴ ꓠꓲꓹ ꓫꓵˍ ꓟ ꓬꓰ ꓟꓽ ꓠꓺꓳ꓿ ꓮꓸ ꓫꓵ ꓡꓰ ꓐꓯ ꓟꓽ ꓓꓺꓳ꓿ ꓗꓸ ꓠꓯꓸ ꓢꓴ ꓪ ꓖꓼ ꓢꓴ ꓟ ꓔꓯ ꓠ ꓠꓹ ꓡ ꓟ ꓕꓲ ꓚꓱꓹ ꓕꓲ ꓙꓳˍ ꓥꓳ꓿ ꓮ ꓡꓲ ꓬꓰ ꓟꓽ ꓠ ꓥ ꓪ꓿ ꓖꓳ ꓟ ꓡꓰ ꓐꓰ ꓬꓰ-ꓢꓴ ꓡꓰ ꓣꓳ ꓔꓯ ꓪꓴꓸ ꓔꓬ ꓟ ꓠꓬ ꓥꓪ ꓡꓽ ꓡꓲ ꓝꓶꓸ ꓢꓲ ꓥꓪ ꓔꓯ ꓢꓳ ꓡꓯ꓾ ꓥꓪ ꓡꓽ ꓡꓲ ꓠꓽ ꓟꓯꓻ ꓢ ꓡꓳ꓾ ꓥꓪ ꓶˍ ꓟꓲ ꓡꓳꓻˍ ꓡꓳ ꓐꓰ ꓕꓱ ꓡꓱ ꓐꓯ ꓐꓷ꓿ ꓮꓸ ꓫꓵ ꓪꓴꓸ ꓠꓬ ꓬꓰ-ꓢꓴ ꓡꓽ ꓡꓲ ꓟ ꓡꓳꓻˍ ꓡ ꓐꓯ ꓕꓽ ꓠꓬ ꓠꓵꓻ ꓠꓲꓹ ꓗꓪ ꓚꓳꓸ ꓟꓯꓻ ꓠ ꓔ ꓟ ꓑꓶꓸ ꓓꓴ ꓠꓲꓹ ꓠꓵ ꓢꓴ ꓐꓱ ꓶ ꓣꓱꓽ ꓙ ꓟꓳ ꓙ ꓟ ꓠꓬ ꓮꓽ ꓘꓶꓸ ꓡꓳꓹ ꓫꓵꓽ ꓥ꓿ ꓠꓴ ꓪꓽ ꓖꓶ ꓤ ꓖꓴ ꓤ ꓡꓯꓸ ꓓꓰꓽ ꓥꓳ꓾ ꓤ ꓖꓴ ꓤ ꓡꓯꓸ ꓢꓲ ꓞꓳ ꓟꓳꓽ ꓟꓳꓽ ꓡ ꓢꓴ ꓪꓽ ꓓꓰꓽ ꓥꓳ ꓥ꓿ ꓣꓳ ꓔꓯ ꓠꓵꓻ ꓢꓴ ꓟ ꓘꓶꓽ ꓟ ꓠꓽ ꓡꓳ ꓓꓰ ꓒꓵꓽ ꓕꓲ ꓪꓴꓻ ꓕꓲ ꓢꓶꓽ ꓟ ꓛꓵꓽ ꓠꓬ ꓐꓯ ꓕꓽ ꓖꓶ ꓠꓲ ꓜꓲꓽ ꓝꓲꓸ ꓑꓶꓽ ꓡ ꓡꓰ ꓠꓲ ꓘꓱꓹ ꓡ ꓡꓰ ꓠꓲ ꓟꓽ ꓘꓱꓹ ꓬꓰ ꓛꓲ ꓶ ꓠꓲ ꓠꓻ ꓬꓯꓼ ꓡꓰ ꓟꓽ ꓠꓻ ꓬꓰ ꓛꓲ ꓶ ꓠꓲ ꓡꓳ ꓡꓳ ꓤ ꓛꓵꓽ ꓗ ꓖꓰ ꓓꓴ ꓟ ꓥꓳ꓿ ꓳꓸ ꓟ ꓠꓬ ꓠꓵꓻ ꓠꓲꓹ ꓗꓪ ꓐꓰ ꓟꓯꓻ ꓟ ꓠꓬ ꓢꓲ ꓓꓵꓽ ꓕꓲ ꓪꓴ ꓕꓲ ꓟ ꓑꓱꓸ ꓥ ꓟꓲ ꓢ ꓢ ꓡꓰ ꓮꓸ ꓫꓵ ꓪꓴꓸ ꓠꓬꓲ ꓠꓲꓹ ꓟ ꓶꓻ ꓟ ꓟꓽ ꓡꓰ ꓥꓳ ꓢꓯ ꓠꓵꓻ ꓠꓲꓹ ꓗꓪ ꓐꓰ ꓑꓱꓸ ꓔ ꓟ ꓑꓶꓸ ꓓꓴ ꓞꓹ ꓚꓲꓸ ꓖꓽ ꓖꓽ ꓔ ꓥ ꓟꓲ ꓞꓹ ꓚꓲꓸ ꓟꓽ ꓓꓳꓻ ꓟ ꓡꓰ ꓐꓰ ꓗꓷ ꓡꓰ ꓓꓴ ꓟ ꓥ ꓪ꓿ ꓬꓰ-ꓢꓴ ꓡ ꓡꓰ ꓕꓱ ꓟ ꓠꓬ ꓠꓵꓻ ꓠꓲꓹ ꓡ ꓡꓰ ꓥ ꓡꓳ꓿ ꓬꓳ-ꓦ 13 ꓕꓱ 34 ꓝꓲꓸ ꓗꓪ ꓠꓴ ꓪꓽ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓠꓹ ꓟ ꓕꓱ ꓟ ꓠꓽ ꓥꓪ ꓕꓵꓼ ꓪ ꓥ ꓡꓳ ꓐꓯ꓿ ꓠꓴ ꓡꓰ ꓥꓪ ꓔꓯ ꓠꓲꓹ ꓠꓵ꓾ ꓥꓪ ꓡꓰ ꓠꓴ ꓔꓯ ꓠꓲꓹ ꓠꓵ꓾ ꓢꓲ ꓒꓽ ꓬꓰ-ꓢꓴ ꓡꓰ ꓣꓳ ꓔꓯ ꓠꓲꓹ ꓠꓵ꓾ ꓣꓳ ꓡꓰ ꓢꓲ ꓒꓽ ꓬꓰ-ꓢꓴ ꓔꓯ ꓠꓲꓹ ꓠꓵ꓾ ꓠꓵꓻ ꓠꓲꓹ ꓗꓪ ꓐꓰ ꓣꓱꓽ ꓙ ꓡꓯꓽ ꓘꓳ ꓕꓽ ꓠꓽ ꓶꓻ ꓟ ꓡꓳ ꓡꓳ ꓤ ꓔ꓾ ꓢ ꓢ ꓤ ꓔ꓿ ꓖꓳ ꓡꓱ ꓥ ꓟꓲ ꓠꓵꓻ ꓠꓲꓹ ꓗꓪ ꓐꓰ ꓟꓽ ꓥ ꓤꓲ ꓙꓵꓽ ꓗ ꓗꓪ ꓐꓰ ꓬꓰ ꓕꓲ ꓠꓬꓲ ꓟ ꓠꓬ ꓗꓹ ꓛꓲ ꓓꓴ ꓟꓽ ꓙꓳ꓿ ꓧꓶꓸ ꓕꓯ ꓥꓪ ꓠꓴꓽ ꓗꓳꓸ ꓡ ꓟ ꓗꓪ ꓙꓵꓽ ꓗ ꓗꓪ ꓐꓰ ꓬꓰ ꓩꓴ ꓡ ꓟ ꓢꓲꓹ ꓜꓲ ꓟ ꓕꓲ ꓣꓳ ꓟ 25 ꓜꓲ ꓔꓶ ꓐꓯ ꓪ꓾ ꓢꓲꓹ ꓜꓲ ꓡꓲ ꓤ ꓟ ꓟꓯꓻ ꓚꓪ ꓪ꓿ ꓙꓵꓽ ꓗ ꓗꓪ ꓐꓰ ꓔꓶꓸ ꓕꓽ ꓠꓽ ꓬꓲ ꓢꓲ ꓒꓽ ꓟ ꓬꓲ ꓧꓪꓸ ꓒ ꓟ ꓟꓽ ꓟꓳꓻ ꓕꓽ ꓕꓲ ꓟ ꓶꓻ ꓦꓲ ꓦꓬꓼ ꓐ ꓔꓶ ꓐꓯ ꓟꓲ ꓔꓵꓽ ꓙꓽ ꓔꓵꓽ ꓔꓶ ꓡꓰ ꓠꓲ ꓗꓪ ꓕꓲ ꓚꓳꓹ ꓡꓰ ꓟꓽ ꓢꓯꓸ ꓡ꓿ ꓮꓸ ꓫꓵ ꓪꓴꓸ ꓠꓬꓲ ꓠꓲꓹ ꓟ ꓓꓵꓽ ꓓꓵꓽ ꓠꓬꓲ ꓟꓽ ꓔꓶ ꓟ ꓑꓶꓸ ꓓꓴ ꓠꓲꓹ ꓟ ꓘꓴꓽ ꓠꓯꓸꓼ ꓗꓪ ꓠꓵꓻ ꓠꓲꓹ ꓗꓪ ꓐꓰ ꓟꓽ ꓣꓱꓽ ꓙ ꓟ ꓑꓶꓸ ꓓꓴ ꓮ ꓡꓲ ꓜꓳꓽ ꓟ ꓖꓳ ꓡꓱ ꓑꓲꓹ ꓔꓵꓸ ꓦꓲ ꓘꓪ ꓔꓵꓸ ꓦꓲ ꓗꓹ ꓠꓯꓸ ꓫꓬꓽ ꓬꓰ ꓕꓲ ꓜꓲ ꓡꓰ ꓢꓯꓸ ꓟꓽ ꓓ꓿ ꓪꓴꓸ ꓡꓰ ꓥ ꓟꓲ ꓣꓳ ꓓꓻ ꓣꓳ ꓣꓳ ꓶꓻ ꓣꓳ ꓠꓵꓻ ꓠꓲꓹ ꓗꓪ ꓐꓰ ꓮ ꓡꓲ ꓥ ꓢꓷꓸ ꓢꓷꓸ ꓜꓲ ꓟ ꓪꓴꓽ ꓡ ꓝꓲ ꓐꓯ ꓕꓽ ꓠꓽ ꓮ ꓡꓲ ꓬꓰ ꓬꓲ ꓘꓴ ꓤ ꓚꓳ ꓮꓸ ꓙꓰ ꓤ ꓕꓲ ꓠꓲꓹ ꓜꓲ ꓐꓳ ꓡꓳ ꓐꓳ ꓡꓳ ꓬꓲ ꓢ ꓮꓽ ꓙ ꓙ ꓬꓲ ꓚꓰ ꓙꓴ ꓡꓯ ꓟꓽ ꓠꓯꓹ ꓠ ꓗꓷ ꓦ ꓕꓲ ꓜꓲ ꓟꓽ ꓙꓳ ꓢꓯꓸ꓿ ꓪꓴꓸ ꓡꓰ ꓥ ꓪ ꓫꓵ ꓠꓵꓻ ꓠꓲꓹ ꓗꓪ ꓐꓰ ꓣꓱꓽ ꓙ ꓕꓯ ꓠꓽ ꓪꓴꓽ ꓧꓶꓽ ꓡꓰ ꓟꓽ ꓪꓴꓽ ꓧꓶꓽ ꓪ ꓡꓰ ꓬꓰ-ꓢꓴ ꓠꓬ ꓠꓵꓻ ꓠꓲꓹ ꓙꓳ ꓢꓴ ꓥ ꓢꓲ ꓣꓳ ꓔꓯ ꓥ ꓟꓲ ꓬꓲ ꓔꓯ ꓠꓲꓹ ꓠꓵ ꓟ ꓠꓲꓹ ꓟ ꓗꓪ ꓐꓰ ꓣꓱꓽ ꓙ ꓡꓯ ꓐꓯˍ ꓟ ꓬꓲ ꓟꓸ ꓟꓲꓽ ꓥ꓿ ꓬꓲ ꓐꓯ ꓘꓶꓽ ꓔꓯ ꓠ ꓠꓹ ꓡꓯ ꓐꓯˍ ꓟ ꓠꓴ ꓪꓽ ꓕꓲ ꓣꓳ ꓛꓳ ꓕꓲ ꓣꓳ ꓠꓲꓹ ꓠꓵ ꓡꓯꓽ ꓘꓳ ꓠꓹ ꓟ ꓠꓬ ꓥꓪ ꓕꓵꓼ ꓪ ꓥ ꓪ ꓐꓯˍ ꓟ ꓣꓳ ꓪꓴ-ꓢ ꓤ ꓠꓱ ꓬꓰ-ꓢꓴ ꓬꓲ ꓫꓵꓽ ꓗꓪ ꓐꓰ ꓪꓴꓻ ꓔ ꓟ ꓡ ꓞꓳ ꓐꓴ ꓔꓯ ꓠꓽ ꓠꓵꓻ ꓠꓲꓹ ꓗꓪ ꓐꓰ ꓣꓳ-ꓟ 13 ꓕꓱ 8 ꓝꓲ ꓠꓯꓸꓼ ꓗꓪ ꓡꓳꓸ ꓠꓬ ꓕꓯ ꓟꓲ ꓠꓯ ꓗꓪ ꓢꓯꓸ ꓔꓯ ꓕꓯ ꓮꓸ ꓫꓵ ꓶꓻ ꓡꓯꓼ ꓡꓰ ꓕꓽ ꓐꓵ꓾ ꓠꓵꓻ ꓠꓲꓹ ꓶꓻ ꓡꓯꓼ ꓡꓰ ꓐꓵ ꓐꓯ꓿ ꓠꓵꓻ ꓠꓲꓹ ꓶꓻ ꓡꓯꓼ ꓐꓵ ꓐꓯˍ ꓟ ꓠꓬ ꓮꓸ ꓫꓵ ꓥ ꓡ꓿ ꓣꓳ-ꓟ 12 ꓕꓱ 20 ꓝꓲꓸ ꓗꓪ ꓠꓴ ꓔꓯ ꓛꓴꓽ ꓙꓳ ꓢꓴ ꓦꓰꓼ ꓟꓶˍ ꓕꓯ ꓬꓲ ꓔꓯ ꓖꓶ ꓙ꓾ ꓬꓲ ꓢꓲˍ ꓕꓯ ꓬꓲ ꓔꓯ ꓖꓶ ꓓꓳ꓿ ꓠꓴ ꓔꓯ ꓮꓽ ꓘꓶꓸ ꓠꓲꓹ ꓜꓳ ꓢꓴ ꓔꓯ ꓠꓴ ꓠꓵꓻ ꓠꓲꓹ ꓟ ꓟꓳꓸ ꓖꓶˍ ꓕꓯ ꓪꓴꓸ ꓗꓪ ꓐꓵ ꓞꓹ ꓟ ꓥ ꓪ꓿ ꓪꓴꓸ ꓡꓲ ꓢꓲ ꓐꓵ ꓡꓯꓽ ꓘꓳ ꓐꓯ ꓓꓴ ꓟ ꓬꓰ-ꓢꓴ ꓡ ꓡꓲ ꓕꓱ ꓟ ꓠꓽ ꓠꓲ ꓕꓱ ꓡꓱ ꓬꓰ ꓡꓳ ꓫꓬꓼ ꓐꓷ꓿ ꓬꓲ ꓡꓰ ꓣꓳ ꓔꓯ ꓠꓲꓹ ꓠꓵ ꓢꓲ ꓡꓯꓼ ꓐꓳ ꓔꓶꓸ ꓓꓴ ꓗꓪ ꓫꓵꓻ ꓙ ꓖꓶ꓿ ꓣꓳ ꓥ ꓟꓲ ꓬꓲ ꓐꓯ ꓘꓶ ꓠ ꓠꓹ ꓠꓽ ꓟ ꓠꓬ ꓣꓳ ꓐꓱ ꓶ ꓢꓯꓼ ꓟꓬ ꓖꓶ ꓗꓷ ꓢꓴ ꓛꓬꓼ ꓟꓵˍ ꓔꓳ ꓗꓪ ꓐꓰ ꓡꓲ ꓖꓰ ꓢꓴ ꓔꓯ ꓠꓽ ꓟꓽ ꓫꓱꓸ ꓖꓶ ꓟꓽ ꓓ꓿ ꓬꓲ ꓐꓯ ꓘꓶ ꓔꓯ ꓠꓽ ꓟꓽ ꓠ ꓠꓹ ꓟꓽ ꓓ꓿ ꓬꓲ ꓠꓲꓹ ꓟ ꓗꓪ ꓗꓹ ꓛꓲ ꓡꓰ ꓠ ꓟꓽ ꓬꓰ ꓟꓽ ꓓ ꓟ ꓠꓬ ꓠꓵꓻ ꓠꓲꓹ ꓗꓪ ꓐꓰ ꓬꓰ ꓠ ꓔꓳꓸ ꓫꓵꓽ ꓥ ꓐꓷ ꓐꓰ ꓢꓲ ꓪꓽ ꓓꓻ ꓡꓳ꓿ ꓠꓵꓻ ꓠꓲꓹ ꓠꓯꓸꓼ ꓗꓪ ꓙꓲ-ꓢꓴ ꓬꓲ ꓗꓳ ꓓꓱ ꓬꓲ-ꓩꓴ-ꓢꓳ 5 ꓕꓱ 23 ꓝꓲ ꓠꓯꓸꓼ ꓗꓪ ꓡꓳꓸ ꓠꓬ ꓕꓯ ꓘꓴ ꓜꓲ ꓞꓳ ꓪꓴꓸ ꓓꓵ ꓠꓬ ꓙꓲ-ꓢꓴ ꓥ ꓡꓳ꓿ ꓣꓳ ꓠꓽ ꓠꓲ ꓬꓰ-ꓢꓴ ꓬꓲ ꓗꓳ ꓓꓱ ꓗꓪ ꓟ ꓡꓯꓼ ꓗꓸ ꓡꓯꓼ ꓟꓲ ꓐꓴ ꓥ ꓪ ꓐꓯ꓿ ꓣꓳ ꓪꓴꓸ ꓓꓵ ꓠꓬ ꓬꓰ-ꓢꓴ꓾ ꓣꓳ ꓠꓬ ꓬꓲ ꓗꓳ ꓓꓱ ꓗꓪ ꓟ ꓛꓲ ꓢꓱꓽ ꓡꓯꓼ ꓢꓱꓽ ꓛꓲ ꓟꓵ ꓡꓯꓼ ꓟꓵ ꓮꓽ ꓙꓵ ꓟ ꓥ ꓪ꓿ ꓛꓲ ꓟꓵ ꓡꓯꓼ ꓟꓵ ꓙꓬ ꓟꓵ ꓛꓲ ꓟꓵ ꓟ ꓮꓸ ꓫꓵ ꓔ ꓡ꓾ ꓣꓱꓽ ꓬꓯꓼ ꓡ꓾ ꓣꓱꓽ ꓟꓽ ꓬꓯꓼ ꓡ꓿ ꓓꓰꓹ ꓓꓰꓹ ꓔ ꓢꓴ ꓔꓯ ꓥ ꓟꓲ ꓮ ꓣꓳ ꓥ ꓖꓶ ꓠꓲ ꓪꓽ ꓔꓯ ꓡꓰ ꓛꓲ ꓟꓵ ꓤ ꓟ ꓣꓱꓽ ꓡ ꓟꓴ ꓙꓽ ꓡꓰ ꓓꓵꓽ ꓙ ꓟꓽ ꓥ꓿ ꓮ ꓡꓲ ꓔ ꓪ ꓡꓰ ꓛꓲ ꓢꓱꓽ ꓟ ꓟꓽ ꓙꓳ꓾ ꓛꓲ ꓢꓱꓽ ꓟ ꓟꓽ ꓙꓳ꓾ ꓬꓲ ꓧꓪꓽ ꓠꓯꓼ ꓓꓰꓽ ꓓꓰꓹ ꓓꓰꓹ ꓔ ꓥꓳ ꓐꓯ ꓖꓶ ꓠꓲ ꓗꓹ ꓟꓽ ꓛꓵ꓿ ꓪꓴꓸ ꓠꓬꓲ ꓟꓲ ꓪꓴ-ꓢ ꓤ ꓠꓱ ꓐꓴ ꓬꓰ-ꓢꓴ ꓬꓲ ꓫꓵꓽ ꓗꓪ ꓐꓰ ꓪꓴꓻ ꓔ ꓟ ꓠꓬ ꓮꓸ ꓫꓵ ꓟꓽ ꓗꓴꓸ ꓥ ꓟꓲ ꓛꓲ ꓟꓵ ꓕꓲ ꓚꓱꓹ ꓔꓲ ꓥ ꓪ꓿ ꓕꓱ ꓗꓪ ꓟꓬ ꓢꓶꓽ ꓟꓬ ꓝꓲꓸ ꓟꓵ ꓤ ꓟꓬ ꓗꓳ ꓟꓵ ꓤ ꓕꓲ ꓚꓱꓹ ꓔꓲ ꓥ꓿ ꓙꓲ-ꓢꓴ ꓬꓰ-ꓢꓴ ꓬꓲ ꓗꓳ ꓓꓱꓽ ꓗꓪ ꓟ ꓠꓴ ꓡꓰ ꓕꓲ ꓚꓱꓹ ꓥ ꓡꓰ ꓕꓲ ꓚꓱꓹ ꓕꓲ ꓐꓱ ꓐꓱ ꓟ ꓠꓬ ꓡꓯꓼ ꓪꓵ ꓡꓯꓽ ꓘꓳ ꓕꓲ ꓐꓽ ꓟ ꓡꓯꓽ ꓘꓳ ꓕꓲ ꓐꓽ ꓟ ꓡꓯꓼ ꓶꓸ ꓕꓲ ꓐꓽ ꓟ ꓮ ꓡꓲ ꓟ ꓢꓯꓼ ꓙꓳˍ ꓡ꓿ ꓡꓯꓽ ꓘꓳ ꓟ ꓔꓲ ꓢꓯꓼ ꓙꓳ ꓥ꓾ ꓡꓯꓼ ꓶꓸ ꓟ ꓠꓽ ꓢꓯꓼ ꓐꓽ ꓥ꓿ ꓛꓲ ꓒꓯꓹ ꓥ ꓟꓲ ꓖꓳ ꓡꓱ ꓥꓳ꓿ ꓠꓴ ꓢꓯꓼ ꓙꓳˍ ꓟ ꓐꓰ ꓢꓯꓼ ꓐꓽˍ ꓟ ꓐꓰ ꓢꓯꓼ ꓙꓳˍ ꓟ ꓪꓴꓸ ꓞꓱ ꓕꓲ ꓓ ꓗꓪ ꓐꓰ ꓡꓯꓼ ꓪꓵ ꓛꓲ ꓪꓵ ꓗꓪ ꓛꓲ ꓟ ꓮꓽ ꓙꓵ ꓡꓱꓸ ꓠꓬ ꓙꓲ-ꓢꓴ ꓗꓳ ꓓꓱ꓿ ꓠꓴ ꓬꓰ ꓐ ꓡ ꓟ ꓠꓴ ꓮ ꓡꓲ ꓕꓲ ꓟꓲꓽ ꓗꓪ ꓪꓴ-ꓢ ꓡꓰ ꓠꓴ ꓔꓯ ꓢꓯꓸ ꓔꓬ ꓝꓸ ꓠꓬ ꓖꓳ ꓕꓲ ꓟ ꓟ ꓠꓴ ꓢꓲ ꓒꓽ ꓬꓰ-ꓢꓴ ꓔꓯ ꓠꓳꓽ ꓞꓹ ꓕꓯ ꓙꓲ-ꓢꓴ ꓬꓲ ꓗꓳ ꓓꓱ ꓗꓪ ꓟ ꓪꓴ-ꓢ ꓤ ꓠꓱ ꓐꓴ ꓥ꓿ ꓮꓽ ꓙꓵ ꓡꓱꓸꓼ ꓠꓬ ꓖꓳ ꓗꓪ ꓠꓳꓽ ꓞꓹ꓾ ꓮꓽ ꓙꓵ ꓡꓱꓸꓼ ꓠꓬ ꓖꓳ ꓗꓪ ꓝꓸ ꓞꓹ꓿ ꓥ ꓠꓽ ꓬꓲ ꓮꓽ ꓡꓲ ꓟꓴꓽ ꓖꓪ ꓖꓪ ꓟꓽ ꓗꓴꓸ꓾ ꓬꓲ ꓮꓽ ꓡꓲ ꓟꓸ ꓟꓲꓽ ꓖꓶ ꓟꓽ ꓢꓷ꓾ ꓬꓲ ꓮꓽ ꓡꓲ ꓥ ꓬꓲ ꓟꓽ ꓐ ꓡ꓾ ꓥ ꓠꓽ ꓟꓽ ꓠꓳꓽˍ ꓟꓽ ꓥ꓿ ꓬꓰ-ꓢꓴ ꓔꓯ ꓙꓵꓻ ꓢꓴ ꓙꓵꓻ ꓠꓲꓹ ꓗꓪ ꓐꓰ ꓙꓵꓻ ꓢꓴ ꓥ ꓕ ꓑꓳꓸ ꓠꓬ ꓮꓽ ꓙꓵ ꓡꓱꓸꓼ ꓕꓱ ꓠꓲ ꓠꓳꓽˍ ꓕꓽ꓿ ꓕꓲ ꓣꓳ ꓛꓳ ꓕꓲ ꓣꓳ ꓠꓬ ꓠꓵꓻ ꓠꓲꓹ ꓗꓪ ꓐꓰ ꓞꓳ ꓔꓯ ꓟꓽ ꓙꓽ ꓘꓶꓽ ꓘꓶꓽ꓾ ꓞꓳ ꓔꓯ ꓟꓽ ꓐꓯ ꓠꓬꓲꓸ ꓠꓬꓲ꓾ ꓬꓲ ꓖꓳ ꓡꓯꓼ ꓢꓷꓸ ꓔ ꓧꓪꓽ ꓠꓲꓹ ꓔꓲ ꓥꓳ꓿ ꓢ ꓘꓳꓼ ꓡꓳꓽ ꓢꓴ ꓟ ꓠꓲ ꓘꓶꓽ ꓫ ꓕꓲ ꓕꓴꓽ ꓔꓯꓹ ꓡ ꓕꓽ ꓠꓯ ꓥ ꓤ ꓘꓶꓽ ꓫ ꓕꓲ ꓕꓴꓽ ꓔꓯꓹ ꓡ ꓐꓴ ꓮꓽ ꓐꓽ ꓔꓯ ꓐꓯ ꓢꓲ ꓠꓲ ꓗꓹ ꓛꓲ ꓛꓲ ꓐꓯ ꓖꓶˍ ꓟ ꓡꓰ ꓐꓰ ꓤ ꓖꓴ ꓡꓯ 20 ꓘꓳꓼ ꓛꓲ ꓡꓳꓽ ꓢꓴ ꓟ ꓤ ꓒꓴ ꓕꓲ ꓟꓳꓻ ꓠꓴ ꓟꓯꓻ ꓡ ꓕꓽ ꓮꓸ ꓠꓸ ꓥ ꓤ ꓟ ꓠꓲ ꓤ ꓒꓴ ꓕꓲ ꓟꓳꓻ ꓠꓴ ꓔꓲ ꓖꓶ ꓡ ꓟ ꓐꓯ ꓪ ꓡꓰ ꓐꓰ ꓪꓴ-ꓢ ꓟꓲꓽ ꓙꓬ ꓗꓪ ꓟꓲ ꓕꓱ ꓡꓱ ꓥꓳ꓿ ꓠꓴ ꓐ ꓡ ꓟ ꓔꓯ ꓓꓰꓽ ꓪꓴ-ꓢ ꓚꓲꓸ ꓚ ꓠꓬꓹ ꓥ꓿ ꓪꓴ-ꓢ ꓡꓰ ꓠꓴ ꓔꓯ ꓮ ꓡꓲ ꓕꓲ ꓙꓶꓻ ꓟ ꓗꓪ ꓮ ꓡꓲ ꓮ ꓟꓬ ꓘꓳꓼ ꓕꓲ ꓕꓳꓸ ꓟ ꓗꓪ ꓟꓯꓼ ꓝꓸ ꓠꓬ ꓖꓳ ꓕꓲ ꓟꓹ ꓟ ꓡꓯꓼ ꓡꓳ ꓛꓲ ꓡꓳ ꓡꓳˍ ꓡꓰ ꓟꓯꓻ ꓠꓽ ꓟ ꓠꓬ ꓪꓴ-ꓢ ꓡ ꓡꓰ ꓬꓰ-ꓢꓴ ꓡ ꓡꓰ ꓐꓯˍ ꓟ ꓠꓬ ꓕꓱ ꓡꓱ ꓫꓵꓽ ꓔꓯ ꓐꓯ ꓔꓬ ꓥꓳ꓿ ꓖꓳ ꓡꓱ ꓥ ꓟ ꓑꓶꓸ ꓓꓴ ꓠꓬꓲꓸ ꓟꓲ ꓘꓴ ꓜꓲ ꓞꓳ ꓠꓯꓸꓼ ꓗꓪ ꓟꓽ ꓢꓷꓸ ꓢꓴ ꓢꓷꓸ ꓢꓴ ꓢꓯꓼ ꓐꓽ ꓢꓯꓼ ꓣꓳ ꓢꓴ ꓮꓽ ꓙꓵ ꓡꓱꓸꓼ ꓥ ꓟꓲ ꓐꓹ ꓐ ꓐꓰ ꓢꓲꓽ ꓫꓬ ꓟ ꓟꓲ ꓗꓪ ꓐꓰ ꓗꓳ ꓓꓱ ꓔꓲ ꓢꓲ ꓙꓵꓻ ꓠꓲꓹ ꓗꓪ ꓐꓰ ꓣꓱꓽ ꓛꓰ ꓗꓪ ꓐꓰ ꓪꓴ-ꓢ ꓤ ꓠꓱ ꓒꓬꓱꓼ ꓡ ꓢꓲ ꓠꓬ ꓕꓱ ꓡꓱ ꓕꓲ ꓟꓽ ꓕꓲ ꓡꓲ ꓢꓯꓼ ꓐꓽ ꓟ ꓡ ꓞꓳ ꓔꓯ ꓪ ꓜꓲ ꓛꓲ ꓔꓴ ꓧꓳ ꓢꓲ ꓕꓲ ꓠꓲꓹ ꓕꓲ ꓦꓬꓼ ꓒꓬꓱꓼ ꓡ ꓠꓹ ꓟ ꓪꓴ-ꓢ ꓡ ꓡꓰ ꓬꓰ-ꓢꓴ ꓡ ꓡꓰ ꓟꓯꓼ ꓝꓸ ꓟ ꓠꓬ ꓕꓱ ꓡꓱ ꓫꓵꓽ ꓥ ꓪ ꓐꓰ ꓚꓵꓹ ꓔ ꓠ ꓗꓹ ꓡꓳ꓿ ꓥꓳ ꓝꓮꓲ ꓕꓲ ꓧꓶꓽ ꓟ ꓠꓬ ꓬꓰ-ꓢꓴ ꓡ ꓡꓰ ꓠꓬ ꓕꓱ ꓡꓱ ꓪꓴꓽ ꓡ ꓗꓴꓸˍ ꓟ ꓬꓲ ꓫꓱꓹ ꓙꓳ ꓠꓹ ꓟ ꓬꓰ-ꓢꓴ ꓡ ꓡꓰ ꓥ꓿ ꓬꓳ-ꓦ 15 ꓕꓱ 2 ꓝꓲꓸ ꓗꓪ ꓐꓯˍ ꓕꓯ ꓥꓪ ꓔꓯ ꓠꓳꓽ ꓞꓹ ꓐꓯˍ ꓟ ꓠꓬ ꓢꓯꓼ ꓟꓬ ꓝꓸ ꓟꓶˍ ꓟ ꓔꓯ ꓐꓱ ꓫꓵꓽ ꓥ ꓪ꓿ ꓛꓱꓼ ꓡꓱꓼ ꓡꓯꓼ ꓗꓸ ꓟ ꓔꓯ ꓛꓱꓼ ꓡꓱꓼ ꓡꓯꓼ ꓗꓸ ꓟ ꓕꓱ ꓡꓱꓼ ꓝꓸ ꓔ ꓢꓯꓸ ꓡ ꓬꓲ ꓛꓬ ꓠꓴꓽ ꓡ ꓬꓲ ꓡꓯ ꓐꓱ ꓐꓱ ꓡ ꓟ ꓡꓰ ꓐꓰ ꓬꓰ-ꓢꓴ ꓔꓯ ꓠꓳꓽ ꓡꓰˍ ꓟ ꓠꓬ ꓢꓯꓼ ꓟꓬ ꓝꓸ ꓟꓶ꓾ ꓢꓯꓼ ꓟꓬ ꓝꓸ ꓟꓶˍ ꓟ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓬꓲ-ꓩꓴ-ꓢꓳ 2 ꓕꓱ 8 ꓝꓲꓸ 9 ꓝꓲꓸ ꓗꓪ ꓐꓯˍ ꓟ ꓡꓰ ꓐꓰ ꓥ ꓡꓳ꓿ ꓖꓳ ꓡꓱ ꓥ ꓟꓲ 8 ꓝꓲꓸ 9 ꓝꓲꓸ ꓗꓪ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓟꓶˍ ꓟ ꓟꓸ ꓟꓲ ꓙꓳ ꓢꓲ 10 ꓝꓲꓸ ꓠꓯꓸꓼ ꓗꓪ ꓠꓬ ꓠꓴ ꓪꓽ ꓔꓯ ꓠꓬ ꓙꓲˍ ꓟ ꓟꓲꓽ ꓬꓰ ꓝꓲ ꓠꓹ ꓟ ꓙꓲ-ꓢꓴ ꓬꓰ-ꓢꓴ ꓠꓯꓸꓼ ꓗꓪ ꓚꓰꓼ ꓔ ꓟ ꓥ ꓡꓳ ꓐꓯˍ꓿ ꓦ ꓠꓽ ꓦ ꓡꓱˍ ꓥ ꓟꓲ ꓙꓵꓻ ꓠꓽ ꓙꓵꓻ ꓔꓬ ꓥ ꓟꓲ ꓬꓲ ꓟꓽ ꓢꓶꓽ ꓟ ꓟꓽ ꓢꓶꓽ ꓡ ꓕꓽ ꓠꓽ ꓠꓲ ꓗꓹ ꓟꓽ ꓛꓵꓽ ꓓꓶ ꓩꓴ ꓓꓴ ꓥ꓾ ꓢꓱꓽ ꓩꓴ ꓓꓴ ꓥ꓾ ꓑꓹ ꓩꓴ ꓓꓴ ꓥ ꓕꓱ ꓡꓱ ꓐꓯ ꓡ ꓐꓷ꓿ ꓥꓪ ꓔꓯ ꓠꓳꓽ ꓞꓹ ꓢꓲ ꓬꓲ ꓢꓶꓽ ꓟꓽ ꓓꓱꓼˍ ꓟ ꓡꓯꓼ ꓗꓸ ꓥ ꓕ ꓑꓳꓸ ꓔꓯ ꓧꓳꓽ ꓩꓴ ꓗꓷˍ ꓥꓳ꓿ ꓬꓲ ꓢꓶꓽ ꓮ ꓡꓲ ꓓꓱꓼ꓾ ꓬꓲ ꓢꓶꓽ ꓓꓱꓼ ꓐꓯˍ ꓟ ꓠꓬ ꓣꓳꓽ ꓫꓱꓹ ꓟ ꓕꓯꓼ ꓔꓶꓸ ꓗꓷ ꓪꓴ-ꓢ ꓐꓯ ꓘꓶꓽ ꓗꓪ ꓙꓳˍ ꓟ ꓡꓰ ꓐꓰ ꓠꓴ ꓫꓱꓹ ꓟ ꓪꓴ-ꓢ ꓐꓯ ꓘꓶꓽ ꓔꓯ ꓪꓽ ꓡꓰ ꓠ ꓠꓴ ꓫꓱꓹ ꓠꓯꓸꓼ ꓗꓪ ꓙꓳ ꓝꓲ ꓐꓯˍ ꓟ ꓠꓬ ꓬꓲ ꓦ ꓗꓪ ꓬꓲ ꓢꓶꓽ ꓓꓱꓼˍ ꓟ ꓔꓯ ꓐꓯ ꓔꓬ ꓥꓳ꓿ ꓬꓲꓼ ꓤ ꓠꓬꓲ ꓤ ꓐꓴ꓾ ꓖꓳ ꓡꓱ ꓥ ꓟꓲ ꓦ ꓡꓱ ꓠꓽ ꓦ ꓡꓱˍ ꓥ ꓟꓲ ꓠꓲꓹ ꓟ ꓓꓵꓽ ꓙ ꓚꓱꓹ ꓠꓲꓹ ꓟ ꓩꓴ ꓢꓴ ꓠꓬ ꯊꓰꓼ ꓞꓲꓼ ꓩꓴ꓾ ꓠꓲꓹ ꓟ ꓦꓶ ꓢꓴ ꓠꓬ ꯊꓰꓼ ꓞꓲꓼ ꓦꓶ꓾ ꓠꓲꓹ ꓜꓳ ꓢꓴ ꓠꓬ ꯊꓰꓼ ꓞꓲꓼ ꓠꓲꓹ ꓜꓳ꓾ ꓡꓯꓼ ꓧꓹ ꓒꓳꓹ ꓔꓳꓹ ꓢꓴ ꓮ ꓡꓲ ꓠꓽ ꓮ ꓡꓲ ꓔ ꓢꓴ ꓠꓬ ꓫꓱꓹ ꓟ ꓡꓶꓸ ꓟꓽ ꓓ ꓥꓳ ꓐꓯ ꓠꓬ ꓬꓰ-ꓢꓴ ꓠꓲ ꓥ ꓔꓯ ꓠꓳꓽ ꓠꓬ ꓝꓲˍ ꓡ ꓟ ꓐꓯˍ ꓟ ꓢꓱꓽ ꓩꓴ ꓓꓴ ꓥ꓿ ꓕꓱ ꓡꓱ ꓐꓯˍ ꓟ ꓑꓶꓸ ꓓꓴ ꓣꓳ ꓠꓽ ꓦ ꓗꓪ ꓟ ꓤ ꓠꓱ ꓤ ꓐꓴ ꓕꓲ ꓠꓬꓲ ꓡꓰ ꓕꓲ ꓠꓬꓲ ꓕꓳ ꓶ ꓢꓳ ꓔꓬ ꓢꓴ ꓐꓴ ꓕꓲ ꓘꓳꓼ ꓕꓲ ꓔ ꓕꓲ ꓘꓳꓼ ꓕꓲ ꓔ ꓢꓳ ꓓꓯ ꓙꓰˍ ꓟ ꓡꓰ ꓐꓰ ꓠꓬꓲꓸ ꓟꓲ ꓪꓴ-ꓢ ꓔꓯ ꓦ ꓡꓱ ꓢꓴ ꓐꓴ ꓥ ꓟꓲ ꓕꓲ ꓘꓳꓼ ꓡꓰ ꓕꓲ ꓘꓳꓼ ꓗꓪ ꓠꓬ ꓬꓲ ꓫꓵꓼ ꓬꓲ ꓫꓵꓼ ꓓꓵꓽ ꓙ ꓚꓱꓹ ꓬꓲ ꓫꓵꓼ ꓬꓰ ꓓꓳ ꓡ ꓟ ꓬꓰ-ꓢꓴ ꓬꓲ ꓠꓲꓹ ꓟ ꓠꓯꓸꓼ ꓗꓪ ꓓꓯꓹ ꓟ ꓠꓲꓹ ꓟ ꓣꓳ ꓠꓯꓸꓼ ꓗꓪ ꓓꓯꓹ ꓝꓲ ꓠꓹ ꓟ ꓳꓸ ꓟ ꓠꓬ ꓬꓰ-ꓢꓴ ꓡ ꓡꓰ ꓥ ꓪ꓿ ꓝꓮꓲ ꓬꓰ-ꓢꓴ ꓡ ꓡꓰ ꓕꓲ ꓟ ꓮ ꓟꓶ ꓕꓲ ꓟ ꓣꓳ ꓔꓯ ꓟꓽ ꓓ ꓟꓽ ꓢ ꓝꓶꓸ ꓝꓲˍ ꓟ ꓠꓬ ꓟ-ꓕꓲ 6 ꓕꓱ 19 ꓝꓲꓸ ꓗꓪ ꓠꓬ ꓟꓲ ꓠꓯ ꓗꓪ ꓠꓬ ꓧꓪꓽ ꓟꓵ ꓐꓵꓽ ꓡꓱꓸ ꓡꓰ ꓙꓲꓽ ꓙꓽ ꓡ ꓟ ꓗꓪ ꓞꓳ ꓘꓴꓽ ꓘꓴꓽ ꓡ ꓟ ꓗꓪ ꓐꓬ ꓡꓰ ꓛꓲꓽ ꓡꓰˍ ꓟ ꓗꓪ ꓒꓵꓽ ꓶ ꓕꓽ ꓫ ꓔ꓿ ꓠꓴ ꓪꓽ ꓒꓵꓽ ꓶ ꓠꓬ ꓟꓴꓽ ꓗꓪ ꓕꓯꓽ ꓢꓲ ꓗꓪ ꓐꓬ ꓡꓰ ꓟꓽ ꓓ ꓟ ꓗꓪ ꓫ ꓔ ꓡꓯ ꓕꓱ ꓡꓱ ꓪꓴꓸ ꓡꓰ ꓣꓳ ꓔꓯ ꓟꓲ ꓠꓯ ꓗꓪ ꓢꓯꓸ ꓔꓬ ꓝꓲˍ ꓟ ꓥ ꓟꓲ ꓟꓴꓽ ꓗꓪ ꓕꓯꓽ ꓢꓲ ꓗꓪ ꓣꓳ ꓠꓲꓹ ꓧꓪ ꓠꓶꓸ ꓦ ꓓꓴ ꓟ ꓠꓬꓲ ꓗꓪ ꓒꓵꓽ ꓶ ꓙꓳ ꓠꓹ ꓟ ꓕꓱ ꓡꓱ ꓥ ꓟꓲ ꓬꓲ ꓠꓹ ꓟ ꓬꓰ-ꓢꓴ ꓡ ꓡꓰ ꓟ ꓕꓱ ꓡꓱ ꓝꓶꓸ ꓩꓴ ꓡ ꓪꓴ ꓫ ꓐꓷ꓿ ꓡꓴꓽ ꓘꓹ 16 ꓕꓱ 19 ꓝꓲꓸ ꓗꓪ ꓡꓳꓸ ꓠꓬ ꓕꓯ ꓞꓳ ꓐꓳ ꓓꓽ ꓟ ꓦꓲ ꓗꓪ ꓕꓱ ꓡꓱ ꓒꓴ ꓢꓪꓸ ꓢꓴ ꓒꓴ ꓮ ꓠꓬ ꓐꓯꓼ ꓓꓳ ꓬꓰ ꓶꓻ ꓡꓯꓼ ꓟ ꓗꓪ ꓮ ꓠꓬ ꓬꓰ ꓮ ꓠꓬ ꓓꓵꓽ ꓡ ꓐꓯ ꓢꓴ ꓟ ꓐꓹ ꓛꓲ ꓐꓳ ꓢꓴ ꓟ ꓕꓲ ꓣꓳ ꓙꓳˍ ꓥ ꓙꓳ꓿ ꓖꓳ ꓡꓱ ꓙꓳˍ ꓕꓯ ꓠꓬ ꓠꓴ ꓔꓯ ꓠꓬ ꓥ ꓦꓲ ꓗꓪ ꓟꓲꓽ ꓟꓯꓻ ꓢꓴ ꓟꓽ ꓬꓰ ꓢꓲ ꓪ ꓮ ꓟꓶ ꓠꓴ ꓔꓯ ꓖꓼ ꓩꓴ ꓓꓴ ꓥ ꓪ ꓐꓯ ꓓꓴ ꓟ ꓐꓯ ꓞꓰꓹ ꓩꓴ ꓪ꓿ ꓮ ꓡꓲ ꓠꓬ ꓦ ꓐ ꓕꓲ ꓟ ꓬꓲ ꓘꓴꓽ ꓠꓯꓸꓼ ꓗꓪ ꓠꓴ ꓶꓻ ꓡꓯꓼ ꓕꓳ ꓟ ꓟꓲ ꓢꓪꓸ ꓔꓯꓹ ꓡꓯ ꓪꓴꓸ ꓕꓽ ꓠꓯ ꓠꓴ ꓓꓳ ꓬꓰ ꓠ ꓔ ꓥ ꓐꓯ ꓕꓽ ꓮ ꓡꓲ ꓬꓰ ꓓꓴ ꓥ ꓔꓯ ꓞꓳ ꓐꓳ ꓦꓲ ꓗꓪ ꓐꓰ ꓖꓼ ꓩꓴ ꓡ ꓕꓯ ꓥ ꓡꓲ ꓗꓪ ꓔꓬ ꓓꓴ ꓮꓽ ꓐ ꓦꓲ ꓟꓽ ꓙꓳ ꓥ ꓦꓲ ꓟꓽ ꓙꓳ ꓥ ꓔꓯ ꓞꓳ ꓐꓳ ꓓꓽ ꓟ ꓦꓲ ꓗꓪ ꓙꓳ ꓖꓼ ꓩꓴ ꓡ ꓕꓽ ꓠꓽ ꓬꓲ ꓔꓬ ꓖꓴ ꓟ ꓟꓽ ꓙꓳ ꓡꓰꓳ꓿ ꓟꓽ ꓙꓳ ꓡꓰ ꓟ ꓑꓶꓸ ꓓꓴ ꓮ ꓡꓲ ꓬꓰ ꓠ ꓔ ꓥ꓿ ꓠꓴ ꓥꓪ ꓢꓲ ꓒꓽ ꓔꓯ ꓮ ꓠꓬ ꓐꓵ ꓞꓹ ꓡ ꓫꓪ ꓧꓶꓽ ꓕꓲ ꓦꓯ ꓙꓳ꓾ ꓕꓲ ꓦꓯꓹ ꓕ ꓐꓳ ꓥꓪ ꓞꓲ ꓬꓲ ꓕꓳ ꓶ ꓟ ꓗꓪ ꓟ ꓠꓴ ꓔꓯ ꓟꓽ ꓪꓴꓸ ꓔꓯꓹ ꓔ ꓮ ꓐ ꓦ ꓑ ꓕꓲ ꓣꓳ ꓡ ꓪ ꓮꓽ ꓛꓬ ꓞꓲ ꓕꓲ ꓦꓬꓼ ꓬꓲ ꓪꓴ꓾ ꓕꓲ ꓦꓬꓼ ꓬꓲ ꓪꓴ ꓕꓽ ꓐꓳ ꓦꓲ ꓞꓲ ꓚꓳ ꓑꓳ ꓠꓽ ꓚꓳ ꓑꓳ ꓕꓱ ꓡꓰ ꓬꓲ ꓢꓲ ꓒꓽ ꓔꓯ ꓶꓻ ꓡꓯꓼ ꓐꓯˍ ꓟ ꓔꓯ ꓕꓱ ꓡꓰ ꓠꓽ ꓩꓴ ꓫꓬ ꓠꓯ ꓬꓲ ꓠꓲ ꓠꓽ ꓩꓴ ꓢꓲ ꓬꓲ ꓢꓯꓼ ꓟ ꓗꓽ ꓢꓯꓼ ꓩꓴ ꓪ꓿ ꓠꓴ ꓶꓻ ꓡꓯꓼ ꓟ ꓪꓴꓸ ꓗꓪ ꓠꓬ ꓐꓯˍ ꓥ ꓕꓲ ꓣꓳ ꓟ ꓔꓯ ꓕꓲ ꓠꓬ ꓐꓯˍ ꓥ ꓐꓯˍ ꓟ ꓞꓳ ꓐꓳ ꓒ ꓟ ꓔꓯ ꓔꓯꓹ ꓟ ꓓꓴ ꓟ ꓪꓴꓸ ꓡꓰ ꓬꓰ ꓡ ꓕꓽ ꓞꓳ ꓐꓳ ꓒ ꓟ ꓠꓬ ꓗꓹ ꓛꓲ ꓢ ꓙꓳ꓿ ꓮꓸ ꓫꓵ ꓪꓴꓸ ꓠꓬ ꓗꓹ ꓛꓲ ꓮ ꓠꓽ ꓕꓲ ꓟ ꓪꓴꓸ ꓠꓶꓸ ꓠꓽ ꓮ ꓔꓲꓸ ꓣꓳ ꓫꓵꓽ ꓠꓽ ꓟꓽ ꓥ ꓐꓷˍ ꓟ ꓪꓴꓸ ꓠꓶꓸ ꓟ ꓠꓽ ꓟꓶ ꓟꓶ ꓔꓶꓽ ꓡꓳ ꓫꓵꓽ ꓥ ꓐꓷ ꓥ ꓐꓯ ꓢꓲ ꓠꓲ ꓥ ꓬꓲ ꓔꓯ ꓖꓼ ꓩꓴ ꓡ ꓖꓶ ꓖꓪ ꓘꓳ ꓣꓴ ꓡ ꓠꓹ ꓟ ꓚꓴꓽ ꓬꓲꓹ ꓓꓽ ꓟ ꓢꓪꓸ ꓒ ꓙꓳˍ ꓐꓷ ꓥ꓿ ꓟꓲ ꓠꓯ ꓞꓳ ꓤ ꓐꓴ ꓥ ꓟꓲ ꓪꓴ-ꓢ ꓤ ꓠꓱ ꓐꓴ ꓥ ꓟꓲ ꓖꓳ ꓟ ꓢꓲ ꓟꓽ ꓞꓲ ꓚꓴꓽ ꓬꓲꓹ ꓙꓳ ꓠꓽ ꓔ꓿ ꓠꓴ ꓔꓯ ꓥ ꓔꓯ ꓕꓲ ꓠꓬꓲ ꓖꓼ ꓩꓴ ꓡ ꓟꓲ ꓠꓯ ꓗꓪ ꓠꓴ ꓠꓬ ꓘꓳꓼ ꓢꓯꓸ ꓔꓯ ꓢꓲꓽ ꓐꓯ꓿ ꓥ ꓠꓴ ꓕꓲ ꓜꓴꓻ ꓟ ꓥ ꓠꓴ ꓡꓰ 65 ꓘꓳꓼ 66 ꓘꓳꓼ ꓡꓳꓹ ꓢꓴ ꓕꓲ ꓜꓴꓻ ꓟ ꓡ ꓬꓲ ꓟꓶꓼ ꓘꓶꓽ ꓡꓲ ꓙꓵꓹ ꓛꓲ ꓛꓲ ꓟ ꓮ ꓟꓶ ꓠꓬ ꓙꓵꓹ ꓙꓳ ꓢꓲ ꓡ ꓠꓴ ꓓꓵꓽ ꓙ ꓠꓬꓲ ꓥ ꓡ ꓡꓲ ꓙꓵꓹ ꓛꓲ ꓖꓶ ꓟꓽ ꓛꓲ ꓐꓯ ꓗꓹ ꓠꓬ ꓡ ꓟꓸ ꓟꓲ ꓚ ꓑ ꓦꓰꓼ ꓕꓱ ꓦꓰꓼ ꓝꓲ ꓗꓪ ꓞꓳ ꓤ ꓡꓰ ꓕꓲ ꓣꓳ ꓥ ꓟꓲ ꓫꓵꓻ ꓟ ꓟꓯꓼ ꓘꓶꓽ ꓔꓯ ꓓꓶꓽ ꓧꓪꓸ ꓐ ꓡ ꓢꓴ ꓟꓽ ꓙꓳ꓿ ꓒꓴ ꓠꓬ ꓙꓳ ꓡꓰ ꓗꓽ ꓖꓰ ꓟ ꓓꓰꓽ ꓮ ꓠꓬ ꓤ ꓘꓹ ꓡꓰ ꓠꓲ ꓮꓽ ꓔꓳ ꓤ ꓘꓹ ꓬꓲ ꓗꓹ ꓘꓴ ꓡꓴꓽ ꓡꓰ ꓡꓴ ꓟꓽ ꓘꓪ ꓙꓰ ꓝꓲ ꓛꓲ ꓡ ꓔ ꓙꓰ ꓙꓰ ꓟꓽ ꓙꓰ ꓠꓲꓹ ꓟꓽ ꓫꓵ ꓠꓯ ꓟꓽ ꓠꓲꓹ ꓫꓵ ꓟꓵ ꓙꓰ ꓡꓳ ꓡꓯ ꓗꓹ ꓡꓰ ꓬꓰ ꓗꓹ ꓡꓲ ꓟꓽ ꓓ꓿ ꓕꓱ ꓡꓱ ꓔ ꓟ ꓑꓶꓸ ꓓꓴ ꓞꓳ ꓐꓳ ꓦꓲ ꓗꓪ ꓐꓰ ꓠꓴ ꓔꓯ ꓥꓪ ꓔꓯ ꓕꓲ ꓠꓬꓲ ꓖꓼ ꓩꓴ ꓡ꓿ ꓖꓼ ꓩꓴ ꓡ ꓕꓽ ꓠꓬꓲ ꓗꓪ ꓢꓲ ꓒꓽ ꓬꓰ-ꓢꓴ ꓟꓲꓽ ꓙꓬ ꓗꓪ ꓛꓲ ꓡ ꓕꓽ ꓮ ꓡꓲ ꓬꓰ ꓣꓳ ꓔꓯ ꓖꓶ ꓢꓲ ꓒꓽ ꓡꓰ ꓟꓳꓻ ꓧꓳ ꓡ ꓢꓲ ꓒꓽ ꓬꓰ-ꓢꓴ ꓔ ꓓꓰ ꓠꓬꓲ ꓕꓱ ꓜꓽ ꓧꓳ ꓡ ꓕꓲ ꓠꓬꓲ ꓟ ꓚꓬꓹ ꓟꓲ ꓛꓲ ꓠꓬꓲ ꓡꓰ ꓗꓪ ꓢꓲ ꓡꓰ ꓗꓪ ꓢꓲ ꓗꓪ ꓢꓲ ꓗ ꓡ ꓕꓽ ꓔꓬ ꓗꓹ ꓛꓲ ꓓꓴ ꓟꓽ ꓙꓳ ꓐꓷˍ ꓥꓳ꓿ ꓮ ꓡꓲ ꓥ ꓟꓲ ꓐꓽ ꓠꓲꓽ ꓠꓬ ꓮ ꓠꓽ ꓕꓲ ꓟꓶ ꓩ ꓪꓽ ꓓꓴ ꓟ ꓮꓽ ꓡ ꓡꓰ ꓟꓽ ꓜꓲ ꓡ ꓪ ꓗꓹ ꓛꓲ ꓠꓲ ꓐꓯ ꓕꓽ ꓬꓰ-ꓢꓴ ꓠꓲ ꓖꓶ ꓗꓹ ꓛꓲ ꓛꓲ ꓣꓳ ꓔꓯ ꓘꓳ ꓣꓴ ꓡ꓿ ꓣꓳ ꓥ ꓟꓲ ꓗꓹ ꓛꓲ ꓛꓲ ꓢꓲ ꓒꓽ ꓔꓯ ꓜꓲ ꓡꓯꓽ ꓘꓳ ꓕꓽ ꓠꓽ ꓠꓲꓹ ꓟ ꓢ ꓥꓳ ꓡꓯ꓿ ꓖꓳ ꓡꓱ ꓥ ꓟꓲ ꓞꓳ ꓤ ꓕꓲ ꓣꓳ ꓠꓯꓸ ꓗꓪ ꓠꓴ ꓓꓵꓽ ꓙ ꓠꓬꓲ ꓕꓲ ꓑꓹ ꓕꓲ ꓣꓳ ꓡ ꓢꓲ ꓠꓲ ꓮꓽ ꓙꓵ ꓢꓴ ꓟꓲꓽ ꓙꓬ ꓗꓪ ꓕꓲ ꓡ ꓕꓽ ꓣꓳ ꓖꓶ ꓕꓲ ꓫꓵꓽ ꓤ ꓡꓯꓼ ꓫꓴ ꓔꓯꓹ ꓔ ꓢꓲ ꓠꓲ ꓠꓬꓲꓸ ꓟꓬꓽ ꓕꓲ ꓗꓪ ꓮꓽ ꓙꓵ ꓢꓴ ꓐꓱ ꓟ ꓡꓯꓼ ꓫꓴ ꓕꓲ ꓫꓵꓽ ꓔꓯꓹ ꓡ ꓥꓳ ꓐꓯ ꓕꓽ ꓬꓲ ꓖꓶ ꓗꓹ ꓛꓲ ꓣꓳ ꓡꓰ ꓗꓹ ꓛꓲ ꓬꓲ ꓫꓵꓻ ꓡꓰ ꓟꓽ ꓔꓯ ꓔꓯ ꓡꓱꓸ ꓡꓱꓸ ꓖꓰ ꓙꓳ ꓕꓽ ꓡ ꓢꓴ ꓟ ꓡꓰ ꓫꓸ ꓔꓳ ꓞꓳ ꓜꓴꓻ ꓞꓳ ꓟꓯꓼ ꓟ ꓗꓪ ꓥ ꓙꓳ ꓙꓳ ꓡꓱꓸ ꓡꓱꓸ ꓪꓰ ꓠꓲ ꓖꓰ ꓙꓳ ꓡꓳ ꓟ ꓐꓯ ꓠꓴ ꓟ ꓪꓴꓸ ꓡꓰ ꓔꓳꓸ ꓫꓬꓼ ꓠꓯ ꓥ ꓔꓯꓹ ꓦ ꓓꓴ ꓡꓯꓼ ꓫꓴ ꓟꓽ ꓙꓳ ꓕꓽ ꓠꓽ ꓠꓲ ꓛꓳꓽ ꓒꓯꓹ ꓔꓯ ꓟꓳꓻ ꓧꓳ ꓡ ꓕꓽ ꓧꓪꓸ ꓧꓪ ꓐꓯ ꓖꓶ ꓔꓯ ꓤ ꓛꓲ ꓟꓬ ꓟ ꓖꓶ ꓢꓲꓽ ꓢꓲꓽ ꓔꓲ ꓧꓪ ꓠꓽ ꓔ ꓥꓳ꓿ ꓖꓳ ꓡꓱ ꓥ ꓟꓲ ꓶꓼ ꓤ ꓗꓪ ꓙꓳ ꓡ ꓢꓴ ꓠꓲ ꓕꓲ ꓫꓵꓽ ꓡꓯꓼ ꓫꓴ ꓔꓯꓹ ꓢꓲ ꓠꓲ ꓧꓪꓸ ꓧꓪ ꓐꓯ ꓡ ꓕꓽ ꓧꓪ ꓢꓴ ꓟ ꓡꓰ ꓗꓹ ꓛꓲ ꓥ꓿ ꓬꓲ ꓔꓯ ꓖꓶ ꓡꓯꓼ ꓫꓴ ꓕꓲ ꓫꓵꓽ ꓔꓲ ꓖꓴ ꓫꓬ ꓠꓲ ꓘꓳ ꓣꓴ ꓢꓴ ꓟ ꓡꓰ ꓗꓹ ꓛꓲ ꓢꓲ ꓒꓽ ꓬꓰ-ꓢꓴ ꓐꓰ ꓣꓳ ꓟꓳꓻ ꓡꓯꓽ ꓘꓳ ꓔꓯ ꓥ ꓟꓲ ꓖꓳ ꓡꓱ ꓥꓳ꓿ ꓠꓬꓲꓸ ꓟꓲꓽ ꓟꓲ ꓠꓯ ꓗꓪ ꓢꓯꓸ ꓔꓯꓹ ꓕꓯ ꓟꓴꓽ ꓗꓪ ꓗꓪ ꓛꓲ ꓕꓯ ꓒꓵꓽ ꓶ ꓫ ꓔ ꓠꓹ ꓟ ꓣꓳ ꓔꓯ ꓞꓳ ꓐꓳ ꓦꓲ ꓗꓪ ꓐꓰ ꓖꓼ ꓩꓴ ꓡ ꓕꓽ ꓟꓸ ꓔ ꓟꓽ ꓡꓰ ꓐꓰ ꓣꓳ ꓥ ꓟꓲ ꓠꓬꓲꓽ ꓘꓳ ꓡꓱ ꓕꓳ ꓕꓳ ꓶ ꓗꓴꓸ ꓕꓱ ꓛꓳꓽ ꓝꓲ ꓫꓵꓽ ꓝꓲ ꓗꓪ ꓟꓬꓽ ꓠꓬꓲ ꓫꓵꓸ ꓢꓴ ꓠꓬ ꓟꓬꓽ ꓠꓬꓲ ꓫ ꓟꓶˍ ꓥꓳ꓾ ꓠꓲꓸ ꓠꓬꓲ ꓤ ꓫꓵꓸ ꓢꓴ ꓠꓬ ꓠꓲꓸ ꓠꓬꓲ ꓤ ꓫ ꓟꓶˍ ꓥꓳ꓿ ꓮꓽ ꓟ ꓠꓲꓹ ꓟ ꓗꓪ ꓛꓳꓽ ꓬꓰˍ ꓡꓰ ꓓꓶꓽˍ ꓠꓬ ꓖꓳ ꓡꓱ ꓬꓰ ꓠꓯꓹ ꓡꓳ꓿ ꓠꓲꓹ ꓟ ꓪꓴꓽ ꓡꓯꓼ ꓡꓯꓼ ꓗꓹ ꓛꓲ ꓛꓲ ꓣꓱꓽ ꓙ ꓡ ꓢꓴ ꓔꓯ ꓪꓴ-ꓢ ꓡꓰ ꓘꓳ ꓣꓴˍ ꓥꓳ ꓐꓰ ꓑꓲ ꓖꓶˍ ꓟ ꓟꓸ ꓟꓲ ꓗꓪˍ ꓟꓲ ꓕꓱ ꓡꓱ ꓟꓸ ꓔ ꓓꓴ ꓟ ꓥ ꓪ꓿ ꓠꓬꓲꓸ ꓟꓲ ꓣꓳꓽ ꓔꓯ ꓟꓲ ꓠꓯ ꓗꓪ ꓢꓯꓸ ꓔꓬ ꓝꓲˍ ꓟ ꓠꓬ ꓡꓯꓽ ꓫꓵ ꓦ ꓗꓪ ꓬꓲ ꓢꓶꓽ ꓓꓱꓼ ꓠꓹ ꓟ ꓢꓲ ꓒꓽ ꓟꓬꓱꓽ ꓗꓪ ꓢꓯꓼ ꓕꓵꓼ ꓠꓹ ꓟ ꓢꓲ ꓒꓽ ꓚꓱꓹ ꓗꓪ ꓪꓴꓽ ꓡ ꓠꓹ ꓟ ꓣꓳꓽ ꓫꓱꓹ ꓣꓳꓽ ꓡꓰ ꓡꓶꓸ ꓠꓹ ꓟ ꓬꓰ-ꓢꓴ ꓡꓽ ꓡꓰ ꓟ ꓠꓬ ꓕꓱ ꓡꓱ ꓝꓶꓸ ꓩꓴ ꓡ ꓪꓳ ꓫꓬꓼ ꓐꓷ ꓐꓯ ꓓꓴ ꓟ ꓔꓯ ꓢꓲ ꓬꓲ ꓪꓴꓸ ꓕꓲ ꓘꓶꓽ ꓟ ꓠꓬ ꓬꓰ-ꓢꓴ ꓡꓽ ꓡꓰ ꓥ ꓪ꓿ ꓠꓬꓲ ꓟ ꓕꓲ ꓟ ꓠꓬꓲ ꓘꓶꓽ ꓓꓽ ꓟ ꓕꓱ ꓟ ꓠꓬ ꓐꓳ ꓶ ꓡꓽ ꓡꓰ ꓥ ꓠꓬ ꓒꓴ ꓡꓽ ꓡꓰ ꓒꓴ ꓫꓵꓻ ꓡꓽ ꓡꓰ ꓔꓯ ꓟꓳꓸ ꓙ ꓡꓯꓽ ꓘꓳ ꓙꓰˍ ꓥꓳ꓿ ꓕꓲ ꓕꓲ-ꓟꓳ-ꓕꓲ-ꓪꓴ ꓕꓳ ꓶ ꓛꓳꓼ ꓕꓱ ꓫꓵꓽ ꓝꓲꓹ ꓞꓲ ꓝꓲꓸ ꓠꓯꓸꓼ ꓗꓪ ꓕꓲ ꓕꓲ-ꓟꓳ-ꓕꓲ-ꓪꓴ ꓕꓳ ꓶ ꓛꓳꓼ ꓕꓱ ꓫꓵꓽ ꓝꓲˍ ꓐꓰ ꓞꓲ ꓝꓲꓸ ꓠꓯꓸꓼ ꓗꓪ ꓕꓱ ꓡꓱ ꓐꓳ ꓔ꓿ ꓮ ꓡꓲꓳ ꓐꓯ ꓠꓬ ꓟꓲ ꓠꓯ ꓗꓪ ꓣꓳ ꓮꓸ ꓫꓵ ꓟꓽ ꓔꓯꓹ ꓓꓵꓽ ꓡ꓿ ꓝꓮꓲ ꓠꓬ ꓮꓸ ꓫꓵˍ ꓟꓲ ꓔꓯꓹ ꓓꓳ ꓙꓰ ꓟꓽ ꓐ ꓡ꓿ ꓖꓳ ꓡꓱ ꓠꓬꓲ ꓜꓽ ꓓꓴˍ ꓐꓰ ꓖꓪꓽ ꓓꓴ ꓙꓳˍ ꓠꓬ ꓠꓲꓹ ꓘꓪ ꓫꓵ ꓛꓵˍ ꓡꓳ꓿ ꓞꓲ ꓝꓲꓸ ꓮ ꓡꓲꓳ ꓐꓯ ꓠꓬ ꓒꓴ ꓔꓯ ꓠꓲꓹ ꓦꓯꓸ ꓟ ꓠꓬ ꓥꓶˍ ꓟ ꓕꓲ ꓦꓬ ꓫꓵꓽ ꓡꓳ ꓟ ꓬꓲ ꓚꓰ ꓥ ꓡꓳ꓿ ꓕꓲ ꓐꓱ ꓠꓽ ꓒꓴ ꓔꓯ ꓠꓲꓹ ꓦꓯꓸ ꓠꓬꓲ ꓙꓵꓻ ꓚꓱꓹ ꓗꓪ ꓐꓰ ꓧꓹ ꓙꓰ ꓢꓲ ꓠꓲꓹ ꓟ ꓫꓸ ꓓꓴ ꓮꓽ ꓟꓬꓹ ꓫꓵꓽ ꓡꓰ ꓬꓲ ꓪꓽ ꓚꓲꓸ ꓛꓬ ꓔꓯ ꓗꓸ ꓙ ꓙꓰˍ ꓡꓳ꓿ ꓠꓬꓲꓸ ꓟꓲ ꓒꓴ ꓡꓽ ꓡꓰ ꓟꓯꓻ ꓢꓴˍ ꓓꓰꓽ ꓥꓳ ꓣꓳ ꓜꓴꓻ ꓟ ꓒꓴ ꓡ ꓡꓲ ꓮ ꓡꓲ ꓟꓯꓻ ꓠꓲ ꓐꓯ ꓕꓯ ꓠꓬ ꓔꓯ ꓥꓳꓽ ꓕꓲ ꓟ ꓓꓵꓽ ꓙ ꓕꓯ ꓑ ꓡ ꓔꓯ ꓓꓵꓽ ꓙ ꓛꓲ ꓡ ꓪ꓿ ꓕꓱ ꓟ ꓠꓬ ꓑ ꓫꓬꓼ ꓵ 22 ꓕꓱ ꓗꓪ ꓐꓳ ꓔ ꓡꓳ꓿ ꓑ ꓫꓬꓼ ꓵ 22 ꓕꓱ ꓠꓯꓸꓼ ꓗꓪ ꓑ ꓡ ꓕꓱ ꓟ ꓠꓬ ꓟꓷꓽ ꓠꓷꓹ ꓝꓸ ꓢꓴ ꓥ ꓢꓲ ꓮ ꓡꓲ ꓐꓯ ꓠꓬ ꓮ ꓡꓲ ꓗ ꓣꓱꓽ ꓢꓲ ꓜꓲ ꓠꓴ ꓫꓵꓻ ꓐꓯ ꓠꓬ ꓖꓽ ꓫꓵꓻ ꓫꓵꓽ ꓟ꓾ ꓮꓸ ꓙꓵ ꓠꓴ ꓢꓴ ꓐꓯ ꓖꓶ ꓢꓴ ꓬꓰ ꓫꓵꓽ ꓟ꓾ ꓬꓲ ꓠꓬ ꓮ ꓡꓲ ꓝꓸ ꓔ ꓠꓬ ꓖꓳ ꓡꓱ ꓒꓬꓽ ꓒꓬꓽ ꓕꓱ ꓡꓱ ꓔꓺ ꓫꓵꓽ ꓟ꓾ ꓑ ꓡ ꓠꓯꓸꓼ ꓗꓪ ꓕꓱ ꓡꓱ ꓪꓴ-ꓢ ꓡꓰ ꓖꓶ ꓔ ꓐꓷ꓿ ꓮ ꓕꓯ ꓑ ꓡꓶ ꓘꓶꓻ ꓐꓯ ꓢꓴ ꓟ ꓑ ꓡꓶ ꓘꓶꓻ ꓪ ꓔꓲ ꓟ ꓡ ꓢꓲ ꓠꓲ ꓑ ꓡꓺꓳ꓾ ꓠꓴ ꓠꓬꓲ ꓠꓴ ꓡꓰ ꓥ ꓒꓴ ꓮꓽ ꓙꓵ ꓡꓰ ꓒꓴ ꓫꓵꓽ ꓮꓽ ꓙꓵ ꓠꓴ ꓔꓯ ꓖꓶ ꓓꓴ ꓥ꓿ ꓟꓵꓽ ꓠꓷꓹ ꓠꓶ ꓬꓲ ꓙꓵꓽ ꓟꓵꓽ ꓗꓪ ꓐꓰ ꓓꓯ ꓡ ꓟ ꓬꓲ-ꓢꓷ-ꓡꓰ ꓡ ꓞꓳ ꓕꓱ ꓣꓳ ꓟ ꓖꓽ ꓖꓽ ꓫꓵꓻ ꓠꓹ ꓟ ꓐꓱ ꓟ ꓮꓸ ꓟꓲ ꓙꓱꓽ ꓙ ꓡꓯ ꓕꓱ ꓡꓱ ꓐꓯꓳ ꓟ꓿ ꓮ ꓕꓯ ꓪꓴ-ꓢ ꓔꓯ ꓪꓽ ꓘꓴ ꓕꓽ ꓠꓴ ꓙꓰ ꓟꓽ ꓓ ꓕꓱ ꓡꓱ ꓐꓯ ꓪ꓿ ꓮ ꓡꓲ ꓖꓶ ꓬꓲ ꓠꓲꓹ ꓟ ꓠꓯꓸꓼ ꓗꓪ ꓠꓽ ꓙꓰ ꓙꓰ ꓠꓲꓹ ꓫꓸ꓿ ꓖꓳ ꓡꓱ ꓖꓶ ꓙꓰ ꓟꓽ ꓥ ꓔꓯ ꓪꓴ-ꓢ ꓟꓽ ꓖꓶ ꓙꓰ ꓡꓯ꓾ ꓪꓴ-ꓢ ꓟꓽ ꓖꓶ ꓙꓰ ꓡꓯ ꓐꓯ ꓗꓹ ꓠꓬꓲ ꓦ ꓑ ꓕꓲ ꓜꓴ ꓑ ꓡꓶ ꓘꓶꓻ ꓠꓲ ꓝꓲ ꓪꓴ ꓡ ꓟ ꓟꓬꓱ ꓓꓳꓽ ꓙꓳ ꓢꓴ ꓪꓽ ꓠꓬꓲ ꓢꓴ ꓕꓲ ꓜꓴ ꓝꓲ ꓪꓴ ꓡ ꓕꓲ ꓦꓬꓼ ꓪꓽ ꓘꓴ ꓠꓴ ꓙꓰ ꓠꓲꓹ ꓫꓸ ꓥꓳ ꓐꓯ ꓠꓬ ꓙꓰ ꓠꓽ ꓙꓰ ꓕꓲ ꓖꓼ ꓥꓳ꓿ ꓥ ꓠꓲꓹ ꓫꓸ ꓕꓱ ꓟ ꓓꓰꓽ ꓐꓯ꓾ ꓥ ꓠꓲꓹ ꓟꓽ ꓐꓯ ꓟ ꓕꓽ ꓐꓯ ꓟꓸ ꓦ ꓪ꓿ ꓕꓱ ꓡꓱ ꓬꓰ ꓡ ꓟ ꓦꓬꓼ ꓠꓬꓲ ꓠꓯꓸꓼ ꓗꓪ ꓑ ꓡ ꓔꓯ ꓠꓬ ꓒꓴ ꓡ ꓡꓲ ꓟ ꓠꓲ ꓝꓶꓻ ꓢꓲ ꓠꓲ ꓥ꓿ ꓑ ꓡꓶ ꓘꓶꓻ ꓠꓲ ꓒꓴ ꓟ ꓠꓴ ꓠꓬꓲ ꓟꓯꓻ ꓘꓴ ꓠꓬꓲ ꓖꓶ ꓓꓴ ꓥ ꓐꓯ ꓟ ꓑꓶꓸ ꓓꓴ ꓳꓸ ꓟ ꓠꓲ ꓝꓶꓻ ꓡ ꓕꓽ ꓠꓽ ꓠꓲ ꓮꓸ ꓟꓴꓽ ꓫꓸ ꓪ ꓕꓱ ꓡ ꓪ꓿ ꓮꓸ ꓟꓴꓽ ꓫꓸ ꓪ ꓕꓱ ꓡ ꓟ ꓠꓬ ꓑ ꓫꓬꓼ ꓵ 22 ꓕꓱ 28 ꓝꓲ ꓠꓯꓸꓼ ꓗꓪ ꓳ ꓡꓲ ꓥ ꓟꓲ ꓟꓽ ꓡꓻ ꓬꓲ ꓢꓲ ꓡꓯꓼ ꓫꓵ ꓑꓱ ꓡꓯꓼ ꓫꓵ ꓙꓰ ꓕꓽ ꓑ ꓡꓶ ꓘꓶꓻ ꓔꓬ ꓗꓪ ꓛꓲ ꓪ꓿ ꓪꓽ ꓚꓲ ꓢ ꓚꓲ ꓙꓱꓽ ꓡꓯꓽ ꓘꓳ ꓕꓲ ꓚꓲ ꓙꓱꓽˍ ꓟ ꓠꓬ ꓔꓲ ꓖꓴ ꓫꓵꓽ ꓟ ꓜꓶꓻ ꓠ ꓡꓳ꓿ ꓫꓵꓽ ꓟ ꓮꓸ ꓠꓬꓲꓽ ꓑꓸ ꓫꓵꓽ ꓘꓹ ꓮ ꓣꓳ ꓟ ꓫꓵꓽ ꓟ ꓮ ꓣꓳ ꓫꓵꓽ ꓟ ꓕꓱ ꓡꓱ ꓕꓲ ꓒꓵꓽ ꓟ ꓕꓲ ꓚꓲ ꓙꓱꓽ ꓙꓱꓽ ꓟꓽ ꓠ ꓪꓴ-ꓢ ꓡꓰ ꓟꓽ ꓙꓱꓽ ꓢꓲ ꓡ ꓐꓷ ꓬꓲ-ꓢꓷ-ꓡꓰ ꓔꓯ ꓶꓼ ꓙꓳ ꓫꓱꓹ ꓙꓳ ꓝꓲ ꓘꓶꓽ ꓛꓲˍ ꓡꓰ ꓐꓰ ꓟꓬꓽ ꓡ ꓝꓲ ꓐꓯ ꓗꓽ ꓖꓰ ꓡ ꓪ꓿ ꓦ ꓑ ꓕꓲ ꓚꓲ ꓙꓱꓽ ꓕꓱ ꓗꓪ ꓪꓴ-ꓢ ꓟꓽ ꓪꓽ ꓢꓲ ꓐꓷ ꓮ ꓟꓶ ꓕꓲ ꓚꓲ ꓖꓰ ꓡꓯ꓿ ꓪꓴꓸ ꓗꓪ ꓮꓸ ꓠꓬꓲꓽ ꓑꓸ ꓫꓵꓽ ꓘꓹ ꓮ ꓣꓳ ꓟ ꓮ ꓣꓳ ꓑꓸ ꓫꓵꓽ ꓟ ꓞꓳ ꓔꓲ ꓪꓴꓸ ꓗꓪ ꓙꓱꓽ ꓬꓲ-ꓢꓷ-ꓡꓰ ꓐꓴ ꓠꓬ ꓡꓽ ꓢꓯꓸ ꓡꓰ ꓐꓰ ꓬꓴ-ꓔ ꓐꓴ ꓠꓬ ꓪꓴꓸ ꓠꓬꓲ ꓠꓬ ꓪꓽ ꓠꓬꓲ ꓠꓬ ꓟꓬꓽ ꓡ ꓥꓳ ꓐꓯ ꓗꓽ ꓖꓰ ꓪ꓿ ꓕꓯ ꓔꓲ ꓗꓪ ꓟꓽ ꓠ ꓢꓲꓽ ꓐꓷ ꓮ ꓟꓶ ꓕꓲ ꓚꓵ ꓙꓱꓽ ꓡꓰ ꓐꓯ ꓪꓽ ꓚꓵ ꓢ ꓚꓵ ꓙꓱꓽ ꓥ ꓟꓲ ꓙꓱꓽ ꓟꓽ ꓒꓬꓱꓼ ꓡ꓿ ꓪꓴꓸ ꓡꓰ ꓥ ꓟꓲ ꓓꓰ ꓗꓪ ꓡ ꓡꓲ ꓟ ꓝꓲꓸ ꓥꓳ ꓬꓰ ꓠꓲ ꓐꓯ ꓡꓯꓼ ꓟꓯꓹ ꓟ ꓐꓯ ꓡꓯꓼ ꓟꓯꓹ ꓟ ꓐꓯ ꓟ ꓗꓷ ꓢ ꓙꓳ ꓓꓶꓽ ꓢꓴ ꓟ ꓦꓬꓼ ꓟꓽ ꓙꓳ ꓓꓶꓽ ꓠꓬꓹ ꓪ꓿ ꓮ ꓐꓶ ꓮ ꓡꓲ ꓬꓰ ꓓꓴ ꓥ ꓟꓲ ꓐꓯ ꓓꓴ ꓟ ꓕꓱ ꓡꓱ ꓓꓵꓽ ꓙꓽ ꓡ ꓪ꓿ ꓕꓱ ꓟ ꓬꓲ ꓪꓴꓸ ꓙꓱꓽˍ ꓟ ꓠꓬ ꓑ ꓫꓬꓼ ꓵ 23 ꓕꓱ 10 ꓝꓲꓸ ꓗꓪ ꓥ꓿ ꓗꓸ ꓠꓯꓸ ꓕꓲ ꓧꓪꓹ ꓙꓱꓽˍ ꓟ ꓠꓬ ꓑ ꓫꓬꓼ ꓵ 23 ꓕꓱ 24 ꓝꓲꓸ ꓗꓪ꓿ ꓢ ꓧꓪꓹ ꓕꓲ ꓧꓪꓹ ꓙꓱꓽˍ ꓟ ꓠꓬ 24 ꓕꓱ 9 ꓝꓲꓸ ꓗꓪ꓿ ꓮ ꓡꓲ ꓙꓱꓽ ꓡꓰ ꓙꓱꓽ ꓟꓽ ꓠ꓾ ꓮꓸ ꓠꓬꓲꓽ ꓕꓲ ꓒꓵꓹ ꓓꓽ ꓟ ꓟꓶꓽ ꓬꓰ ꓖꓴ ꓪ꓿ ꓢ ꓫꓵꓽ ꓧꓪꓹ 20 ꓕꓲ꓾ 20 ꓕꓲ ꓘꓹ꓾ ꓮ ꓣꓳ 20 ꓕꓲ ꓘꓹ ꓟꓶꓽ ꓡꓰ ꓖꓴ ꓙꓱꓽ ꓟꓽ ꓠ꓿ ꓠꓲꓹ ꓟ ꓡꓶꓸ ꓔ ꓡ ꓑ ꓡ ꓟꓽ ꓡꓶꓸ ꓦꓰꓼ꓿ ꓮ ꓡꓲ ꓔꓲ ꓕꓱ ꓝꓲꓸ ꓦꓴ ꓫꓬ ꓠꓲ ꓟꓽ ꓖꓰ ꓐꓯˍ ꓟꓲ ꓓꓶꓽ ꓡ ꓪꓴꓸ ꓫꓬ ꓠꓲ ꓖꓪ ꓗꓷ ꓢ ꓙꓳ ꓒꓴ ꓡ ꓡꓲ ꓟ ꓠꓲ ꓮ ꓡꓲ ꓓꓶꓽ ꓡ ꓐꓷˍ ꓐꓯ ꓔ ꓠꓽ ꓠꓲ ꓥꓶˍ ꓟ ꓚꓴꓽ ꓬꓲꓹ ꓖꓶˍ ꓪ꓿ ꓙꓱꓽ ꓟꓽ ꓠ ꓪ ꓕꓲ ꓕꓳ ꓠꓽ ꓠꓲ ꓐꓯ ꓕꓯ ꓑ ꓫꓬꓼ ꓵ 31 ꓕꓱ 16 ꓝꓲꓸ ꓗꓪ ꓡꓳꓸ ꓙ ꓕꓯ ꓥꓶˍ ꓟ ꓚꓴꓽ ꓬꓲꓹ ꓖꓶˍ꓿ ꓟꓽ ꓓ ꓐꓷ ꓟꓽ ꓓ ꓪ ꓡꓲ ꓬꓰ ꓡꓲ ꓪꓴ-ꓢ ꓠꓲ ꓟꓽ ꓙꓱꓽ ꓢꓲ ꓡ ꓕꓯ ꓥ ꓖꓶ ꓬꓰ ꓟꓽ ꓠ ꓪ꓿ ꓳ ꓡꓱ ꓠꓲ ꓬꓲ-ꓢꓷ-ꓡꓰ ꓡ ꓞꓳ ꓫꓵꓻ ꓠꓹ ꓟ ꓐꓱ ꓣꓳ ꓟ ꓠꓽ ꓠꓴ ꓪꓽ ꓤ ꓟꓶ ꓡꓱꓸ ꓕꓱ ꓬꓲ ꓐꓲ ꓟ ꓙꓲ ꓙꓲ ꓫꓬꓹ꓾ ꓤ ꓖꓴ ꓡꓱꓸ ꓕꓱ ꓔꓯ ꓐꓽ ꓠꓬꓲ ꓐꓷ ꓠꓲ ꓙꓲ ꓙꓲ ꓧꓶꓸ꓿ ꓠꓴ ꓪꓽ ꓤ ꓖꓴ ꓡꓱꓸ ꓕꓱ ꓥ ꓟꓲ ꓤ ꓟꓶ ꓬꓲ ꓪꓽ ꓬꓲ-ꓢꓷ-ꓡꓰ ꓤ ꓟꓶ ꓤ ꓪꓴ ꓕꓱ ꓔꓯ ꓙꓲ ꓙꓲ ꓧꓶꓸ꓿ ꓳ ꓡꓱ ꓢꓲ ꓠꓲ ꓬꓲ ꓪꓽ ꓔꓯ ꓧꓳꓽ ꓓꓳ ꓡ ꓠꓲꓽ ꓔꓲ ꓑꓮꓲ ꓗꓪ ꓙꓰ ꓦꓬꓼ ꓛꓳꓽ ꓧꓪ ꓟꓽ ꓢꓲꓽ ꓟꓽ ꓫꓬ ꓟ ꓝꓴꓲ ꓬꓰ꓿ ꓳ ꓡꓲ ꓬꓰ ꓥꓳ ꓐꓯ ꓠꓽ ꓠꓲ ꓬꓲ ꓪꓽ ꓪꓴ-ꓢ ꓠꓲ ꓬꓲ ꓪꓽ ꓔꓯ ꓢꓰꓼ ꓥꓳ꓿ ꓪꓴꓸ ꓔꓲ ꓚꓱꓹ ꓠꓲ ꓙꓳˍ ꓥ ꓠꓲꓹ ꓐꓯꓼ ꓟ ꓬꓰ ꓟꓽ ꓠꓺ ꓪ ꓫꓬ ꓠꓲ ꓮ ꓡꓲ ꓙꓱꓽ ꓡꓱꓸ ꓙꓱꓽ ꓟꓽ ꓠ ꓕꓲ ꓗ ꓡ ꓕꓯ ꓥꓶˍ ꓟ ꓚꓴꓽ ꓬꓲꓹ ꓖꓶˍ ꓟ ꓑꓶꓸ ꓓꓴ ꓑꓲ ꓣꓳ ꓣ ꓗꓪ ꓛꓲ ꓡ ꓕꓯ ꓑ ꓫꓬꓼ ꓵ 25 ꓕꓱ 1 ꓝꓲꓸ ꓗꓪ ꓐꓰ 9 ꓝꓲꓸ ꓗꓪ ꓛꓲ ꓡꓳꓸ ꓠꓬ ꓕꓯ ꓬꓲ-ꓢꓷ-ꓡꓰ ꓮꓸ ꓟꓲꓽ ꓤ ꓐꓴˍ ꓐꓰ ꓬꓲ-ꓢꓷ-ꓡꓰ ꓤ ꓖꓴ ꓡꓯꓸ ꓐꓴ ꓠꓬ ꓟꓳꓻ-ꓐꓷ ꓢꓴ ꓡ ꓞꓳˍ ꓐꓰ ꓕꓱ ꓡꓱ ꓐꓰ ꓕꓲ ꓪꓺꓼ ꓔ ꓔꓬ ꓖꓰ ꓟ ꓑꓶꓸ ꓓꓴ ꓪꓴ-ꓢ ꓡꓰ ꓠꓻ ꓓꓱꓽ ꓝꓲ ꓪꓴ ꓡ ꓢꓲ ꓠꓲ 24000 ꓣꓳ ꓫꓵꓻ ꓖꓴ ꓡꓰ ꓝꓲ ꓐꓰ ꓑ ꓫꓬꓼ ꓵ 25 ꓕꓱ 9 ꓝꓲꓸ ꓗꓪ ꓖꓳ ꓡꓱ ꓐꓳ ꓔꓳ꓿ ꓑ ꓡꓽ ꓚꓴꓽ ꓬꓰ ꓟ ꓠꓽ ꓮꓽ ꓔꓳˍ ꓟꓽ ꓥ ꓟ ꓕꓽ ꓙꓰ ꓐꓯ ꓡꓰ ꓙꓰ ꓮꓸ ꓟꓴꓽ ꓫꓸ ꓪ ꓕꓱ ꓡ ꓡꓰ ꓙꓳ ꓶꓻ ꓟ ꓟꓯꓻ ꓦ ꓔ ꓠꓴ ꓖꓰ ꓠꓲꓹ ꓟꓽ ꓫꓸ ꓟꓽ ꓟꓯꓻ ꓮꓸ ꓠꓬꓲꓽ ꓛꓬ ꓟ ꓖꓼ ꓔꓲꓸ ꓗꓽ ꓡ ꓠꓴ ꓟ ꓒꓲꓽ ꓤ ꓒꓲꓽ ꓔꓲꓸ ꓩꓴ ꓡ ꓪ꓾ ꓔꓲꓸ ꓩꓴ ꓡ ꓔꓲꓸ ꓩꓴ ꓡ꓿ ꓬꓲ ꓟꓶ ꓮ ꓡꓲ ꓔꓲꓸ ꓡꓰ ꓠꓲ ꓖꓰ ꓟꓽ ꓠ ꓕꓽ ꓥꓶˍ ꓟ ꓚꓴꓽ ꓬꓲꓹ ꓖꓶ ꓗꓪ ꓛꓲ ꓑ ꓡꓽ ꓔꓯ ꓒꓴ ꓡ ꓡꓰ ꓟ ꓠꓲ ꓒꓵꓽ ꓶ ꓡ ꓡꓰ ꓟ ꓠꓲ ꓝꓶꓸ ꓩꓴ ꓡ ꓢꓲ ꓠꓲ ꓟꓽ ꓬꓰ ꓟꓽ ꓓ ꓟꓽ ꓬꓰ ꓟꓽ ꓓ ꓟꓽ ꓙꓰ ꓟꓽ ꓓ ꓕꓱ ꓕꓱ ꓡꓱ ꓝꓶꓸ ꓡ ꓓꓴ ꓟ ꓥ ꓐꓷ ꓐꓰ ꓢꓷꓸ ꓪ ꓓ꓿ ꓮ ꓟꓶ ꓣꓳ ꓜꓶꓻ ꓗꓪ ꓥ ꓟꓲ ꓖꓳ ꓡꓱ ꓥꓳ꓿ ꓟꓳꓻ ꓖꓶ ꓓꓴ 3 ꓕꓱ 15 ꓝꓲꓸ 17 ꓝꓲꓸ ꓠꓯꓸꓼ ꓗꓪ ꓟꓳꓻ ꓖꓶ ꓓꓴ 3 ꓕꓱ 15 ꓝꓲꓸ ꓠꓴ ꓬꓰˍ ꓟ ꓟꓲꓽ ꓗꓪ ꓠꓴ ꓠꓬ ꓙꓬ ꓟꓲ ꓟꓽ ꓙꓬ ꓞꓹ ꓟꓲ ꓟꓽ ꓞꓹ ꓟ ꓥꓪ ꓢꓲˍ ꓡꓳ꓿ ꓠꓴ ꓠꓽ ꓥ ꓠꓬ ꓙꓬ ꓥ ꓠꓬ ꓞꓹ ꓟ ꓔꓯ ꓥꓪ ꓠꓲꓹ ꓫꓵˍ ꓡꓳ꓿ ꓠꓴ ꓠꓬ ꓙꓬ ꓟꓲ ꓟꓽ ꓙꓬ ꓞꓹ ꓟꓲ ꓟꓽ ꓞꓹ ꓠꓬꓲ ꓡꓱꓻ ꓟꓵꓽ ꓟꓵꓽ ꓗꓹ ꓠꓬꓲ ꓥꓪ ꓟꓷꓽ ꓠꓷꓹ ꓗꓪ ꓐꓰ ꓠꓴ ꓔꓯ ꓒꓲꓼ ꓓꓴ ꓩꓴ ꓗꓷˍ ꓥꓳ꓿ ꓠꓴ ꓠꓬ ꓥꓪ ꓠꓽ ꓒꓵꓽ ꓮꓽ ꓟꓬꓹ ꓧꓪ ꓟꓶ ꓡꓰ ꓢꓲ ꓞꓳ ꓐꓳ ꓓꓽ ꓟ ꓒꓬꓱꓼ ꓡꓳ꓿ ꓣꓱꓽ ꓟꓽ ꓡꓳꓹ ꓟ ꓕꓲ ꓫꓵꓽˍ ꓟꓲ ꓟꓽ ꓙꓳ ꓐꓯˍ ꓟꓲ ꓠꓴ ꓠꓽ ꓫꓸ ꓟ ꓐꓰ ꓫꓱꓸ ꓤ ꓠꓯꓹ ꓟ ꓐꓰ ꓟꓬ ꓔꓶꓸˍ ꓟ ꓐꓰ ꓙꓬ ꓡꓱꓽ ꓟꓴ ꓗꓹ ꓟ ꓠꓴ ꓟꓽ ꓢꓷ꓿ ꓠꓴ ꓟꓬ ꓢꓶꓽ ꓗꓪ ꓟꓲ ꓓꓴ ꓮꓸ ꓔꓳꓸ ꓗꓪ ꓚꓵ ꓫꓬꓹ ꓔ ꓟ ꓫꓵ ꓪꓴ ꓡ ꓢꓲ ꓠꓴ ꓙꓬ ꓡꓱꓽ ꓟꓴ ꓗꓹ ꓟ ꓔꓯ ꓑꓲꓸ ꓓꓴ ꓔꓯ ꓐꓴ ꓞꓶꓽ ꓒꓴ ꓪꓴꓻ ꓡꓯ ꓐꓰ ꓥꓪ ꓠꓴ ꓔꓯ ꓘꓶꓸ ꓖꓶˍ ꓡꓳ꓿ ꓮ ꓟꓶ ꓘꓴ ꓜꓲ ꓞꓳ ꓘꓴ ꓜꓲ ꓞꓳ ꓠꓬ ꓫꓵꓽ ꓟ ꓙꓳˍ ꓡꓳ꓿ ꓬꓲ-ꓩꓴ-ꓢꓳ ꓘꓴ ꓜꓲ ꓞꓳ ꓗꓪ ꓐꓰ ꓗꓪ ꓡ-ꓪꓴ-ꓓꓲ-ꓫꓲ-ꓬ ꓘꓴ ꓜꓲ ꓞꓳ ꓗꓪ ꓛꓲ ꓙꓳ ꓡ ꓕꓽ ꓡ-ꓪꓴ-ꓓꓲ-ꓫꓲ-ꓬ ꓘꓴ ꓜꓲ ꓞꓳ ꓗꓪ ꓚꓳꓸ ꓠꓯꓹ ꓘꓴ ꓜꓲ ꓞꓳ ꓟ ꓟꓽ ꓙꓳ ꓗꓪ ꓟꓳꓸ ꓖꓶ ꓓꓴ ꓕꓳ ꓶ 2 ꓕꓱ 3 ꓕꓱ ꓠꓯꓸꓼ ꓗꓪ ꓘꓴ ꓜꓲ ꓞꓳ ꓫꓵꓽ ꓟ ꓗꓪ ꓡꓰ ꓙꓳ꓿ ꓬꓲ ꓟꓶꓽ ꓘꓴ ꓜꓲ ꓞꓳ ꓗꓪ ꓛꓲ ꓡ ꓕꓯ ꓞꓳ ꓐꓳ ꓓꓽ ꓟ ꓒꓬꓱꓼ ꓡ ꓥ ꓙꓳ꓿ ꓐꓳ ꓦꓬꓼ ꓠꓬꓲ ꓛꓲ ꓡ ꓥ ꓐꓯ ꓳꓸ ꓟ ꓠꓬ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥꓳ꓿ ꓞꓳ ꓐꓳ ꓦꓬꓼ ꓠꓬꓲ ꓛꓲ ꓡ ꓟ ꓮꓸ ꓫꓵ ꓐꓳˍ ꓮꓸ ꓫꓵ ꓕꓽ ꓐꓯ ꓗꓹ ꓫꓸ ꓕꓱ ꓓꓴ ꓟ ꓡꓲ ꓢꓴ ꓥꓪ ꓙꓳ ꓫꓸ ꓕꓱ ꓓꓴ ꓐꓯ ꓡ ꓥꓳ꓿ ꓕꓯ ꓡꓳ ꓩꓴ ꓐꓯ ꓩꓴ ꓐꓯ ꓩꓴ ꓐꓯ ꓕꓲ ꓟꓶ ꓥꓪ ꓔꓳꓸ ꓖꓳ ꓔ ꓟ ꓤ ꓠꓱ ꓤ ꓚꓬ ꓡꓯ ꓚꓬ ꓡꓯ ꓓꓵꓽ ꓔꓬ ꓢꓴ ꓟ ꓬꓲ ꓗꓴꓷꓼ ꓔꓯꓼ ꓔꓯꓼ ꓑꓳ ꓢꓲ ꓟꓬ ꓙ ꓗꓴꓷꓼ ꓔꓯꓼ ꓔꓯꓼ ꓙꓳ ꓙ ꓦꓲ ꓘꓪ ꓓ ꓗꓴꓷꓼ ꓔꓯꓼ ꓔꓯꓼ ꓬꓲ ꓠꓬ ꓐ ꓤ ꓬꓲ ꓚꓱꓸ ꓤ ꓶꓽ ꓗꓹ ꓠꓬ ꓚꓬ ꓡꓰ ꓟꓽ ꓚ ꓳꓸ ꓟ ꓟꓽ ꓟꓸ ꓦ ꓐꓰ ꓖꓶ ꓞꓳ ꓟꓴꓽ ꓔꓯ ꓘꓶꓻ ꓡꓶꓽ ꓥꓳ ꓔꓯ ꓫꓸ ꓪꓴꓻ ꓡꓰ ꓕꓱ ꓟꓽ ꓗꓪ ꓖꓶ ꓳꓸ ꓟ ꓑ ꓒꓴ ꓩ ꓥꓳ ꓐꓯ ꓳꓸ ꓗꓪ ꓕꓲ ꓠꓬꓹ ꓗ ꓠꓬꓽ ꓢꓲ ꓠꓲ ꓢꓲ ꓡꓲ ꓤ ꓣꓳ ꓮꓽ ꓐꓽ ꓟ ꓐꓴ ꓟꓲꓽ ꓮꓽ ꓘꓶꓸ ꓤ ꓠꓽ ꓳꓸ ꓟ ꓟꓽ ꓙꓳ ꓐꓯ ꓝꓲ ꓡꓲ ꓝꓲ ꓠꓲ ꓥꓳ ꓗꓹ ꓓꓴ ꓟ ꓦꓯꓸ ꓟꓽ ꓙꓳ꓿ ꓫꓸ ꓪꓴꓻ ꓡꓰ ꓕꓱ ꓟꓽ ꓗꓪ ꓥ ꓟꓲ ꓕꓲ ꓟꓶꓽ ꓥꓪ ꓔꓳꓸ ꓛꓲ ꓒꓵꓽ ꓫꓵꓽ ꓟ ꓠꓽ ꓑꓯꓼ ꓡꓯꓼ ꓑꓯꓼ ꓡꓯꓼ ꓕꓱ ꓡꓱ ꓮꓸ ꓙꓵ ꓔ ꓔ ꓡꓳ ꓖꓪ ꓗꓹ ꓠꓬ ꓪ ꓡꓰ ꓕꓱ ꓡꓱ ꓡꓳ ꓖꓪ ꓟ ꓠꓬ ꓬꓲ ꓒꓵꓽ ꓟꓽ ꓒꓵꓽˍ ꓡ ꓒꓵꓽꓳ ꓒꓵꓽˍ ꓥ ꓟꓲ ꓒꓵꓽˍ ꓟ ꓔꓯ ꓟꓽ ꓢꓪ ꓪ꓿ ꓕꓱ ꓡꓱ ꓐꓳ ꓡ ꓐꓯ ꓕꓽ ꓪꓴꓸ ꓡꓰ ꓐꓳ ꓡꓳ ꓫꓵꓽ ꓔꓯ ꓐꓯ ꓥꓳ꓿ ꓖꓳ ꓕꓯ ꓥꓪ ꓠꓴ ꓥ ꓠꓴ ꓜꓽ ꓠꓱ ꓔ ꓕꓽ ꓠꓽ ꓜꓲꓽ ꓝꓮꓲ ꓬꓯꓼ ꓢꓲ ꓖꓪꓽ ꓥ꓿ ꓛꓲ ꓝꓲꓸ ꓟ ꓗꓪ ꓗꓷ ꓥꓳ ꓐꓯ ꓠꓬ ꓡꓳꓸ ꓡꓳꓸ ꓐꓯ ꓘꓴꓻ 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 ꓓꓳ ꓡ ꓚꓳꓹ ꓐꓳ ꓙꓶ ꓡ ꓟꓽ ꓓ꓿ ꓢ ꓢꓳ ꓬꓯꓼ ꓐꓶ ꓞꓲ ꓙꓵꓻ ꓔꓲ ꓐꓱ ꓫꓵꓽ ꓬꓲꓼ ꓟꓬ ꓡꓰ ꓟꓽ ꓘꓳ ꓢꓴ ꓥ ꓠꓴ ꓠꓴ ꓟꓲꓽ ꓟꓵꓽ ꓗꓪ ꓔꓬ ꓕꓽ ꓕꓱ ꓡꓱ ꓥ ꓪ꓿ ꓮꓸ ꓓꓲꓽ ꓫꓸ ꓥ ꓘꓶꓽ ꓫꓸ ꓙ ꓮꓸ ꓙꓬ ꓡꓳ ꓟ ꓙꓳ ꓡꓳ ꓘꓳꓽ ꓙꓳ ꓟꓯꓼ ꓓꓯꓽ ꓧꓪ ꓟ ꓐꓯ ꓞꓲ ꓙꓳ ꓘꓴꓽ ꓘꓴꓽ ꓟꓯꓼ ꓗꓹ ꓠꓬ ꓮꓸ ꓫꓵ ꓙꓲ ꓖꓴ ꓟꓽ ꓙꓳ꓿ ꓟꓶꓽ ꓡ ꓫꓵꓹ ꓓꓰꓺ ꓙ ꓖꓶ ꓠꓴ ꓢꓪꓸ ꓠꓬꓲ ꓟꓶꓽ ꓡ ꓫꓵꓹ ꓓꓰꓺ ꓗꓪ ꓙ ꓬꓲꓻ ꓚꓳ ꓓꓰꓺ ꓙ ꓙꓳ ꓡꓳ ꓘꓳꓽ ꓙꓳ ꓟꓯꓼ ꓧꓪ ꓟ ꓙꓳ ꓬꓲꓼ ꓟꓶꓽ ꓡ ꓠꓯꓼ ꓬꓰ ꓙꓳ ꓚꓱꓹ ꓧꓪ ꓟ ꓕꓲ ꓗꓪ ꓕꓲ ꓡꓰ ꓜꓱꓽ ꓢꓲ ꓕꓲ ꓚꓱꓹ ꓡ ꓟ ꓡ ꓕꓲ ꓗꓪ ꓠꓽ ꓜꓱꓽ ꓫꓵꓽ ꓡꓰ ꓚꓬꓹ ꓟꓽ ꓠꓯꓼ ꓡ ꓟ ꓙꓬ ꓠꓲ ꓘꓳꓽ ꓠꓲ ꓠꓬ ꓡ ꓡꓰ ꓠꓬ ꓟꓽ ꓛꓵ ꓕꓲ ꓠꓬꓲꓽ ꓫꓸ ꓠꓽ ꓜꓽ ꓡꓰ ꓠꓲ ꓖꓸ ꓓ ꓤ ꓖꓸ ꓓ ꓔꓲ ꓠꓬ ꓡꓳ꓿ ꓡꓯꓼ ꓒꓯꓹ ꓝꓸ ꓑꓯꓹ ꓕꓲ ꓑꓯꓹ ꓛꓲ ꓡ ꓥꓳ ꓐꓯ ꓥꓳ ꓐꓯ ꓠꓽ ꓠꓲ ꓜꓽ ꓔꓲ ꓔꓲ ꓡꓰ ꓛꓲ ꓝꓲ ꓔꓲ ꓖꓲ ꓢꓲ ꓠꓲ ꓦꓯꓼ ꓟꓽ ꓦꓯꓼ ꓕꓱ ꓡꓱ ꓙꓳ ꓠꓬ ꓪ꓿ ꓬꓲ ꓜꓴꓻ ꓬꓲ ꓜꓴꓻ ꓢ ꓗꓪ ꓕꓲ ꓦꓯꓼ ꓕꓲ ꓦꓯꓼ ꓜꓽ ꓔꓲ ꓕꓲ ꓦꓯꓼ ꓕꓲ ꓦꓯꓼ ꓜꓽ ꓔꓲ ꓠꓴ ꓜꓽ ꓟ ꓡꓯꓼ ꓒꓯꓹ ꓕꓲ ꓟ ꓝꓸ ꓡꓳ ꓠꓽ ꓠꓽ ꓦ ꓐꓯ ꓟꓽ ꓔꓲ ꓢꓲ ꓚꓳ ꓟ ꓦ ꓐꓯ ꓟꓽ ꓧꓪ ꓕꓱ ꓡꓱ ꓬꓰ ꓔ ꓢꓲ ꓦꓲ ꓢꓲ ꓟ ꓕꓲ ꓣꓳ ꓡꓰ ꓝꓸ ꓪ ꓓꓽ ꓥ꓿ ꓦꓬꓼ ꓠꓬꓲ ꓖꓳ ꓟ ꓗꓪ ꓖꓳ ꓡꓱ ꓔ ꓮ ꓟꓶ ꓣꓳ ꓦꓬꓼ ꓠꓬꓲ ꓗꓪ ꓡꓰ ꓔ ꓡ ꓠꓴ ꓓꓵꓽ ꓙꓽ ꓠꓬꓲ ꓛꓲ ꓓꓴꓽ ꓐꓱ ꓬꓲꓼ ꓓꓯ ꓠꓴ ꓜꓽ ꓠꓴ ꓓꓯ ꓠꓻ ꓡꓰ ꓕꓲ ꓙꓵꓹ ꓛꓲ ꓒꓶꓻ ꓟꓸ ꓓꓽ ꓢꓲ ꓙꓽ ꓜꓲꓼ ꓡ ꓥ꓿ ꓜꓽ ꓒꓶꓽ ꓡꓯ ꓜꓽ ꓒꓶꓽ ꓐꓯ ꓓꓽ ꓠꓽ ꓜꓽ ꓟꓶ ꓚꓳꓹ ꓡꓯ ꓐꓯ ꓓꓽ ꓠꓽ ꓠꓴ ꓜꓽ ꓠꓴ ꓟꓽ ꓓꓰꓳ ꓡꓰ ꓐꓯ ꓠꓬꓲ ꓟ ꓠꓴ ꓙꓲ ꓙꓲ ꓟꓽ ꓒꓶꓻ ꓟꓸ ꓮꓸ ꓫꓵ ꓐꓯ ꓠꓴ ꓟꓽ ꓢꓲ ꓕꓲ ꓫꓵꓽ ꓮꓸ ꓫꓵ ꓙꓳ ꓟꓽ ꓚꓰꓼ ꓐꓯ ꓡ ꓥꓳ꓿ ꓕꓱ ꓡꓱ ꓫꓵꓽ ꓡꓯꓼ ꓞꓱꓻ ꓐꓱ ꓫꓵꓽ ꓟꓽ ꓢꓲ ꓛꓲ ꓓꓴꓽ ꓐꓱ ꓫꓵꓽ ꓟꓽ ꓢꓲ ꓠꓸ ꓘꓪ ꓐꓱ ꓫꓵꓽ ꓟꓽ ꓢꓲ ꓮꓽ ꓙꓵ ꓟꓽ ꓙꓳ ꓡꓰ ꓖꓴ ꓪ꓿ ꓮꓸ ꓫꓵ ꓪꓴꓸ ꓠꓬꓲ ꓐꓳ ꓡ ꓟ ꓑꓶꓸ ꓓꓴ ꓜꓻ ꓒꓴ ꓟ ꓖꓪ ꓪꓴꓻ ꓔꓯꓹ ꓡ ꓚꓸ ꓤ ꓕꓲ ꓖ ꓮꓸ ꓙꓰ ꓟ ꓕꓲ ꓫꓵꓽ ꓒꓴ ꓮꓸ ꓙꓰ ꓟ ꓟꓽ ꓔꓯ ꓖꓳ ꓕꓯ ꓣꓳ ꓬꓯꓼ ꓦ ꓕꓲ ꓟ ꓟꓶ ꓥꓳ ꓓꓶꓽ ꓢꓴ ꓟ ꓟꓸ ꓒ ꓣꓳ ꓬꓯꓼ ꓦ ꓠꓲ ꓕꓱ ꓡꓱ ꓐꓯ ꓥ꓿ ꓮꓽ ꓠꓽ ꓣꓳ ꓓꓰ ꓬꓰ ꓟꓵꓽ ꓗꓪ ꓛꓲ ꓕꓽ ꓠꓽ ꓗꓳꓸ ꓐꓴ ꓒꓳꓹ ꓠꓬ ꓠꓱ ꓫꓵꓻ ꓦꓲ ꓟ ꓔ ꓑꓳꓸ ꓒꓳꓹ ꓠꓬ ꓜꓻ ꓚꓸ ꓦꓲ ꓟ ꓪꓴꓸ ꓡꓰ ꓔ ꓟ ꓗꓹ ꓘꓶꓻ ꓕꓲ ꓒꓯꓼ ꓕꓸ ꓟ ꓐꓯ꓿ ꓮ ꓠꓯ ꓖꓳ ꓕꓽ ꓤ ꓜꓻ ꓠꓽ ꓗꓪ ꓜꓽ ꓓ ꓢꓰꓽ ꓣꓳ ꓟꓵꓽ ꓣꓳ ꓡꓳ ꓗꓪ ꓠꓽ ꓠꓴ ꓡ ꓥꓪ ꓞꓲ ꓬꓲ ꓑꓯꓸ ꓟ ꓥꓪ ꓞꓲ ꓑꓯꓸ ꓕꓽ ꓢꓲ ꓠꓲ ꓠꓽ ꓟꓽ ꓓꓳꓹ ꓦꓲ ꓟ ꓘꓰꓽ ꓘꓰꓽ ꓦꓲ ꓪꓽ ꓗꓪ ꓚꓴꓸ ꓥ꓿ ꓕꓱ ꓡꓱ ꓩꓴ ꓪ ꓟ ꓗꓪ ꓡꓯꓽ ꓘꓪ ꓕꓲ ꓒꓳꓹ ꓗꓪ ꓥꓳ ꓙꓳ꓾ ꓖꓳ ꓡꓱ ꓒꓳꓹ ꓗꓪ ꓥꓳ ꓙꓳ꓿ ꓙꓲ ꓖꓶ ꓙꓲ ꓟꓲ ꓟꓽ ꓢꓲ ꓟꓸ ꓒ ꓕꓱ ꓟ ꓔꓳ ꓐꓯ ꓖ ꓐꓯ ꓠꓴ ꓟ ꓣꓳ ꓬꓯꓼ ꓦ ꓔꓯ ꓕꓱ ꓡꓱ ꓐꓯ ꓘꓹ ꓠꓬꓲ ꓡ꓿ ꓚꓽ ꓚꓽ ꓛꓲ ꓡ ꓔ ꓠꓽ ꓮ ꓡꓲ ꓔ ꓐꓶ ꓖ ꓟꓽ ꓐꓯ ꓡꓰ ꓟꓽ ꓡꓱ ꓡꓲꓽ ꓔꓲ ꓐꓴ ꓪꓴꓽ ꓧꓶ ꓛꓲ ꓡ ꓪꓴꓽ ꓧꓶ ꓟꓽ ꓛꓲ ꓡꓯꓼ ꓒꓯꓹ ꓞꓲꓽ ꓠꓬ ꓮꓸ ꓙꓬ ꓟ ꓧꓳꓺ ꓡꓰ ꓠꓬ ꓐꓯ ꓛꓲ ꓡ꓿ ꓗꓳꓸ ꓐꓳ ꓒꓳꓽ ꓠꓬ ꓮꓸ ꓙꓬ ꓟ ꓔ ꓐꓳ ꓒꓳꓽ ꓠꓬ ꓮꓸ ꓔꓳꓸ ꓟ ꓢꓲ ꓡꓯꓼ ꓟꓶ ꓟ ꓟꓵ ꓛꓲ ꓡ ꓟꓵ ꓟꓽ ꓛꓵ ꓡꓯ꓿ ꓐꓳ ꓟ ꓦꓬꓼ ꓠꓬꓲ ꓐꓯ ꓟ ꓠꓬ ꓕꓲ ꓫꓵꓽ ꓔꓯ ꓐꓯ ꓥꓳ ꓡꓯ ꓥ꓿ ꓮꓽ ꓠꓱ ꓥꓪ ꓠꓴꓽ ꓞꓳ ꓟꓴꓽ ꓦꓬꓼ ꓠꓬꓲ ꓗꓪ ꓮꓽ ꓐꓽ ꓪꓴꓸ ꓦꓬꓼ ꓠꓬꓲ ꓗꓪ ꓠꓽ ꓢꓲ ꓗꓷ ꓠꓯꓼ ꓟ ꓮꓸ ꓙꓰ ꓟ ꓗꓷ ꓢꓲ ꓠꓲ ꓕꓲ ꓡꓲ ꓔꓱꓹ ꓠꓬ ꓥ꓿ ꓛꓲ ꓠꓬꓲ ꓟ ꓗꓪ ꓡꓲ ꓔ ꓪꓴꓸ ꓞꓱꓻ ꓟ ꓡꓲ ꓔ ꓐꓯ ꓠꓴ ꓬꓲ ꓐꓲ ꓫꓬꓼ ꓓꓴ ꓟ ꓠꓬ ꓮꓸ ꓗꓷ ꓠꓯꓼ ꓟ ꓗꓪ ꓕꓲ ꓡꓲ ꓦ ꓥꓳꓽ ꓟ ꓔꓯ ꓔꓱꓹ ꓠꓬ ꓠꓬ ꓐ ꓕꓲ ꓘꓰꓸ ꓡꓰ ꓪꓽ ꓟꓴ ꓘꓴ꓿ ꓮ ꓟꓶ ꓣꓳ ꓜꓲ ꓣꓳ ꓦꓬꓼ ꓠꓬꓲ ꓗꓪ ꓡꓰ ꓔ ꓠꓬ ꓐ ꓦꓲ ꓬꓽ ꓡ ꓡ ꓠꓬ ꓐ ꓐꓯ ꓫꓬꓹ ꓒꓵꓽ ꓟꓽ ꓒꓵꓽ ꓖꓳ ꓟꓽ ꓥ꓿ ꓐꓳ ꓡ ꓐꓯ ꓕꓽ ꓡ-ꓪꓴ-ꓓꓲ-ꓫꓲ-ꓬ ꓘꓴ ꓜꓲ ꓗꓪ ꓐꓳ ꓡ ꓐꓯ ꓕꓽ ꓪꓴꓸ ꓡꓰ ꓐꓳ ꓡ ꓥꓳ꓿ ꓮꓽ ꓠꓱ ꓞꓳ ꓟꓶ ꓦꓬꓼ ꓠꓬꓲ ꓗꓪ ꓠꓽ ꓥ ꓙ ꓟꓶ ꓟ ꓔꓯ ꓪꓴꓸ ꓡꓰ ꓐꓯ ꓖꓴ ꓠꓬ ꓐꓯ ꓟ ꓫꓸ ꓪ ꓜꓳ ꓢꓴ ꓟ ꓠꓬ ꓛꓲ ꓝꓲ꓿ ꓮ ꓟꓶ ꓦꓬꓼ ꓠꓬꓲ ꓫꓸ ꓪ ꓜꓳ ꓛꓲ ꓡ ꓕꓲ ꓗꓪ ꓙꓳ ꓦꓯꓼ ꓡꓳ ꓐꓯ ꓩꓴ ꓕꓽ ꓗꓪ ꓧꓪꓽ ꓒꓴ ꓟꓵꓽ ꓖꓶ ꓦꓯꓼ ꓡꓳ ꓪꓴꓸ ꓑꓮꓹ ꓔꓲ ꓛꓲ ꓪ ꓖ ꓡ ꓟꓵꓽ ꓖꓶ ꓪꓴꓸ ꓑꓮꓹ ꓔꓲ ꓛꓲ ꓟꓽ ꓥ ꓡ꓿ ꓬꓲ ꓙꓱꓽ ꓟ ꓟꓳꓻ ꓠꓲꓽ ꓫꓸ ꓐꓳ ꓐꓯ ꓕꓯ ꓬꓲ ꓙꓱꓽ ꓟ ꓠꓬꓲꓸ ꓩꓴ ꓕꓽ ꓬꓲ ꓙꓱꓽ ꓟ ꓓꓳ ꓡ ꓪ꓿ ꓕꓱ ꓡꓱ ꓔ ꓟꓽ ꓥ꓿ ꓪꓴꓸ ꓡꓰ ꓥ ꓟ ꓑꓶꓸ ꓓꓴ ꓡ-ꓪꓴ-ꓓꓲ-ꓫꓲ-ꓬ ꓘꓴ ꓜꓲ ꓗꓪ ꓠꓬ ꓐꓳˍ ꓟ ꓦꓬꓼ ꓠꓬꓲ ꓐꓯˍ ꓟ ꓠꓬ ꓕꓱ ꓡꓱ ꓫꓵꓽ ꓔꓯ ꓐꓯ ꓔꓬ ꓥꓳ꓿ ꓖꓳ ꓡꓱ ꓥ ꓟꓲ ꓢꓲ ꓒꓽ ꓠꓲ ꓡꓳꓸ ꓠꓬ ꓕꓯ ꓦ ꓗꓪ ꓠꓽ ꓖꓶ ꓖꓶˍ ꓐꓯ ꓠꓲ ꓫꓵꓻ ꓓꓴ ꓣꓳ ꓫꓵꓽ ꓟꓳꓻ ꓡꓰ ꓪ꓿ ꓡꓱꓸ ꓟꓵꓽ ꓟꓵꓽ ꓗꓷ ꓡꓰ ꓪ꓿ ꓫꓵꓻ ꓟꓽ ꓫꓵ ꓢꓯꓸ ꓟꓽ ꓢꓯꓸ ꓒꓬꓱꓼ ꓡꓳ ꓙꓳ꓿ ꓠꓬꓲꓸ ꓟꓲ ꓛꓴꓽ ꓟꓳꓼ ꓟ ꓠꓲ ꓕꓱ ꓡꓱ ꓩꓵꓹ ꓖꓴ ꓕꓽ ꓜꓻ ꓔꓶ ꓔ ꓥ ꓟꓲ ꓑꓶꓸ ꓫꓴꓸ ꓟꓲ ꓔꓶ ꓔ ꓢꓲ ꓦ ꓟꓲ ꓟꓽ ꓟꓳꓼ ꓦ ꓕꓽ ꓠꓽ ꓠꓴ ꓓꓵꓽ ꓙꓽ ꓠꓬꓲ ꓜꓻ ꓠꓱ ꓪ ꓓꓻˍ ꓡ꓾ ꓜꓻ ꓟ ꓢꓶꓽ ꓪ ꓓꓻˍ ꓡ ꓪ ꓟꓽ ꓓ꓿ ꓬꓲ ꓒꓲꓼ ꓓꓰ ꓬꓲ ꓠꓱ ꓕꓲ ꓠꓱ ꓓꓳ ꓡ ꓡꓰ ꓬꓲ ꓒꓲꓼ ꓮꓸ ꓫꓵ ꓙꓲ ꓖꓴ ꓟꓽ ꓙꓳ꓿ ꓟꓳꓼ ꓟ ꓠꓲ ꓩꓵꓻ ꓡꓰ ꓖꓳ ꓢꓲ ꓕꓱ ꓡꓱ ꓗꓷ ꓡꓰ ꓪ ꓐꓯˍ꓿ ꓖꓳ ꓟ ꓡꓰ ꓐꓰ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓮ ꓡꓲ ꓔ ꓒꓴ ꓡ ꓡꓲ ꓟ ꓠꓴ ꓡꓰ ꓝꓲ ꓥ ꓡꓰ ꓝꓲ ꓟꓽ ꓝꓲ ꓡꓰ ꓟꓽ ꓓ ꓛꓬ ꓠꓯ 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 ꓦꓲ ꓙꓲ ꓐꓶꓽ ꓗꓪ ꓗꓽ ꓛꓲ ꓡ ꓝꓲ꓿ ꓪꓴꓸ ꓗꓪ ꓟꓽ ꓛꓲ ꓟꓽ ꓓꓳ ꓟ ꓮ ꓡꓲ ꓔ ꓡꓱ ꓗꓪ ꓑꓵꓺ ꓖꓶ ꓠ ꓡꓳ ꓟ ꓔꓯ ꓢꓪꓸ ꓢꓲ ꓠꓲ ꓦꓲ ꓙꓲ ꓐꓶꓽ ꓡꓯꓼ ꓒ ꓟ ꓟ ꓗꓪ ꓗꓪ ꓔ ꓠꓬꓲ ꓦꓲ ꓟ ꓥ ꓡꓴꓽ ꓙ ꓠꓱ ꓖꓶ ꓮꓽ ꓘꓶꓹ ꓣꓱꓽ ꓫꓬ ꓠꓲ ꓢꓷꓸ ꓔ ꓟ ꓔꓯ ꓑ ꓛꓲ ꓕꓽ ꓗꓪ ꓬꓲ ꓠꓬꓲꓸ ꓖꓴ ꓟ ꓗꓪ ꓕꓼ ꓠꓬꓲ ꓕꓽ ꓥ ꓡ ꓪ ꓐꓯ ꓓꓴ ꓟ ꓡꓯꓼ ꓒ ꓟ ꓟ ꓜꓶꓸ ꓠꓬꓲ ꓦꓲ ꓳꓸ ꓟ ꓠꓴ ꓔꓯ ꓠꓬꓲ ꓠꓽ ꓢꓲ ꓠꓲ ꓠꓴ ꓳꓸ ꓕꓽ ꓟꓽ ꓛꓲ ꓡ ꓐꓷ ꓐꓯ ꓕꓽ ꓠꓽ ꓠꓲ ꓠꓴ ꓔꓯ ꓓꓶꓸ ꓡꓯ ꓒꓴ ꓟ ꓓꓶꓸ ꓡ ꓪ꓿ ꓮꓽ ꓔꓳ ꓧꓶ ꓥꓳ ꓟ ꓜꓯ ꓠꓻ ꓡꓰ ꓠꓲ ꓪꓴꓸ ꓓꓵ ꓠꓻ ꓡꓰ ꓠꓻ ꓐꓯ ꓠꓬ ꓪꓽ ꓟꓶ ꓖꓪ ꓠꓬꓲꓸ ꓛꓲ ꓠ ꓡꓳ꓾ ꓖꓪ ꓖꓰ ꓛꓲ ꓠ ꓡꓳ꓿ ꓦꓯꓸ ꓟꓲ ꓘꓹ ꓡꓽ ꓬꓹ ꓕꓲ ꓠꓬꓲꓸ ꓠꓬꓲꓸ ꓦꓲ ꓠ ꓡꓳ꓿ ꓥ ꓡꓽ ꓬꓹ ꓪ ꓐꓯ ꓓꓴ ꓟ ꓡꓽ ꓡꓲ ꓟ ꓡꓲ ꓔ ꓐꓷˍ ꓝꓲ ꓦꓶ ꓤ ꓤ ꓠꓽ ꓦꓲ ꓟ ꓠꓽ ꓡꓰ ꓠꓽ ꓠꓬ ꓟꓽ ꓟꓶ ꓓꓴ ꓠꓽ ꓡꓰ ꓠꓽ ꓠꓬ ꓟꓽ ꓟꓶ ꓙꓽ ꓙꓳ ꓠꓲ ꓒꓴ ꓡ ꓡꓲ ꓟ ꓠꓲ ꓖꓼ ꓔꓲꓸ ꓓꓳ ꓬꓲ ꓟ ꓙ ꓠꓲ ꓟꓽ ꓖꓰ ꓟꓽ ꓓ ꓟꓽ ꓬꓰ ꓟꓽ ꓓ ꓟꓽ ꓧꓪ ꓡꓰ ꓮꓸ ꓫꓵ ꓤ ꓦꓲ ꓒꓵꓽ ꓦꓲ ꓒꓵꓽ ꓮꓸ ꓙꓬ ꓒꓵꓽ ꓮꓸ ꓙꓬ ꓒꓵꓽ ꓒꓴ ꓓꓰ ꓒꓴ ꓓꓰ ꓒꓴ ꓮ ꓓꓰ ꓮꓽ ꓠꓱ ꓔ ꓡꓴꓽ ꓒ ꓡꓴꓽ ꓟ ꓦꓬꓼ ꓠꓬꓲ ꓗꓪ ꓒꓴ ꓙ ꓖꓴ ꓫꓵꓻ ꓙ ꓖꓴ ꓐꓯ ꓓꓴ ꓟ ꓠꓬꓲꓸ ꓟꓲ ꓣꓳ ꓦꓬꓼ ꓠꓬꓲ ꓗꓪ ꓜꓯꓼ ꓡ ꓪ꓿ ꓗꓳꓸ ꓐꓹ ꓕꓲ ꓖ ꓖ ꓐꓯ ꓒꓴ ꓕꓯ ꓢ ꓖ ꓠ ꓡꓳ꓿ ꓟꓽ ꓥ ꓠꓴ ꓒꓴ ꓟꓽ ꓐꓶ ꓐꓶ ꓠꓴ ꓧꓪꓽ ꓞꓶꓻ ꓟ ꓟꓽ ꓗꓷ ꓗꓷ ꓠꓴ ꓟꓶ ꓓꓴ ꓒꓴꓽ ꓟ ꓫꓵꓸ ꓠꓬ ꓮ ꓗꓪ ꓙꓰ ꓡ ꓙꓲ ꓠꓸ ꓟꓶꓽ ꓞ ꓟꓶꓽ ꓡ ꓥꓳ ꓟ ꓗꓪ ꓕꓲ ꓖ ꓖ ꓡꓰ ꓒꓴ ꓠꓬꓲꓽ ꓖ ꓖ ꓡꓰ ꓒꓴ ꓒꓴ ꓙ ꓖꓴ ꓫꓵꓻ ꓙ ꓖꓴ ꓗꓪ ꓫꓱꓽ ꓔꓬ ꓟ ꓣꓳ ꓕꓲ ꓜꓴꓻ ꓟ ꓥ꓿ ꓖꓳ ꓡꓱ ꓥ ꓟꓲ ꓡꓽ ꓡꓲ ꓕꓲ ꓟ ꓡꓰ ꓝꓶꓸ ꓩꓴ ꓡ ꓕꓽ ꓠꓽ ꓮ ꓠꓽ ꓦꓲ ꓢꓲ ꓒꓽ ꓟ ꓡ ꓟꓳꓼ ꓡꓳ ꓬꓰ ꓦꓲ ꓢꓲ ꓒꓽ ꓟ ꓟ ꓡ ꓢ ꓘꓪ ꓬꓰ ꓦꓲ ꓢꓲ ꓒꓽ ꓦꓲ ꓢꓲ ꓟ ꓡꓰ ꓠꓲ ꓫꓸ ꓪ ꓕꓲ ꓘꓶꓽ ꓡꓰ ꓕꓱ ꓧꓳ ꓙꓲ ꓟꓽ ꓙꓳ ꓪ꓿ ꓪꓴꓽ ꓧꓶ ꓟ ꓥ ꓛꓲ ꓡ ꓐꓯ ꓥ ꓪꓴꓽ ꓧꓶ ꓠꓲ ꓗꓴꓷꓼ ꓔꓯꓼ ꓓꓳ ꓬꓲ ꓦ ꓑ ꓐꓯ ꓬꓲ ꓪꓴꓽ ꓧꓶ ꓡ ꓐꓯ ꓬꓲ ꓓꓳ ꓜꓲ ꓡꓯꓽ ꓘꓳ ꓚꓱꓹ ꓠꓲ ꓟꓽ ꓙꓳ ꓜꓽ ꓡꓰ ꓕꓲ ꓪꓽ ꓜꓽ ꓠꓬꓲ ꓟꓽ ꓟꓶ ꓒꓴ ꓡ ꓡꓲ ꓟ ꓓꓰꓽ ꓪꓽ ꓠꓬꓲ ꓐꓷ꓿ ꓒꓴ ꓡ ꓡꓲ ꓖꓼ ꓢꓴ ꓟ ꓖꓶ ꓠꓲ ꓮ ꓔꓯ ꓪꓽ ꓠꓬꓲ ꓫꓵ ꓟꓽ ꓥ ꓐꓷ ꓐꓯ ꓟ ꓔꓯ ꓣꓳ ꓜꓶ ꓣꓳ ꓦꓬꓼ ꓙꓰ ꓗꓪ ꓢꓷꓸ ꓪ ꓓꓻ ꓥ꓿ ꓬꓲꓼ ꓤ ꓠꓬꓲ ꓤ ꓐꓴ ꓖꓳ ꓡꓱ ꓠꓬꓲ ꓟ ꓑꓶꓸ ꓓꓴ ꓟꓶꓽ ꓦ ꓜꓯꓼ ꓡꓰ ꓠꓲ ꓟꓶꓽ ꓞ ꓞꓹ ꓡꓰ ꓠꓲ ꓮ ꓡꓲ ꓔ ꓡꓰ ꓠꓲ ꓠꓽ ꓙꓲ ꓟꓽ ꓙꓳ꓿ ꓝꓶꓸ ꓬꓰ ꓟꓽ ꓓꓰꓽ ꓪꓴꓸ ꓕꓽ ꓡꓰ ꓗ ꓡꓯ ꓜꓽ ꓟ ꓠꓽ ꓫꓵ ꓫꓵ ꓐꓯ ꓗꓷ ꓣꓳ ꓟ ꓠꓴ ꓢꓪꓸ ꓠꓯꓸ ꓠꓴ ꓠꓯꓼ ꓠꓯꓼ ꓦꓲ ꓙꓲ ꓙꓳ ꓩ ꓪ ꓟ ꓦꓯꓸ ꓟꓽ ꓘꓶ ꓥꓪ ꓙꓲ ꓓꓴ ꓩ ꓕꓽ ꓟꓳ ꓧꓶ ꓗꓷ ꓮꓸ ꓓꓲꓽ ꓧꓶ ꓗꓳ ꓓꓱꓽ ꓞꓲ ꓟꓽ ꓘꓴ ꓕꓲ ꓕꓲ ꓮꓽ ꓘꓶꓸ ꓡꓰ ꓠꓲ ꓞꓲ ꓟꓽ ꓘꓴ ꓡꓳ꓿ ꓟꓸ ꓟꓲ ꓵ ꓟꓵ ꓢꓱꓽ ꓡ ꓵ ꓟꓽ ꓘꓴ ꓵ ꓐꓯ ꓟꓲ ꓧꓶ ꓪꓴꓸ ꓔꓯ ꓮ ꓡꓯꓹ ꓬꓰ ꓟꓽ ꓓ꓿ ꓮꓽ ꓜꓽ ꓮꓽ ꓜꓽ ꓮꓽ ꓜꓽ ꓒꓴ ꓢꓯꓼ ꓟ ꓠꓲ ꓕꓲ ꓡꓲ ꓕꓲ ꓡꓲ ꓕꓲ ꓡꓲ ꓝꓴ ꓡ ꓢꓲ ꓠꓲ ꓜꓽ ꓟ ꓔꓯ ꓬꓲ ꓠꓲꓹ ꓟ ꓟꓽ ꓘꓴ ꓠꓹ ꓟ ꓝꓴ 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 ꓗꓹ ꓠꓬꓹ ꓪ꓿ ꓮ ꓗꓪ ꓧꓪꓽ ꓒꓴ ꓟꓵ ꓙꓰ ꓢꓴ ꓡꓰ ꓜꓴ ꓟ ꓠꓲ ꓐꓯ ꓘꓹ ꓔ ꓕꓽ ꓟꓲ ꓠꓯ ꓟ ꓡꓰ ꓶꓻ ꓡꓶ ꓶꓻ ꓡꓶ ꓗ ꓡ ꓠ ꓖꓲ ꓠ ꓔ ꓣꓳ꓿ ꓮꓽ ꓜꓲ ꓖꓬ ꓥꓳ ꓐꓯ ꓠꓴ ꓟꓽ ꓠꓴ ꓡ ꓙꓳ ꓐꓯ ꓟ ꓥ ꓔꓶ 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 ꓐꓯ ꓠꓴ ꓟꓯꓼ ꓒ ꓖꓰ ꓥꓳ ꓟ ꓖꓽ ꓖꓽ ꓩꓴ ꓠ ꓔ ꓣꓳ꓿ ꓪꓴꓸ ꓔ ꓢꓲ ꓠꓴ ꓟ ꓢꓯꓼ ꓙꓳ ꓐꓷ ꓥ ꓐꓯ ꓢꓲ ꓠꓴ ꓡ ꓙꓳ꓿ ꓟꓲ ꓒꓴ ꓧꓪ ꓢꓴ ꓣꓳ ꓟ ꓪꓴꓸ ꓡꓰ ꓐꓯ ꓥ꓿ ꓪꓰ ꓡꓰ ꓟꓶ ꓪꓰ ꓡꓰ ꓮ ꓡꓯ ꓟꓶ ꓮ ꓡꓯ ꓙꓰ ꓔꓬ ꓢꓴ ꓓ ꓟꓲꓽ ꓡꓰ ꓧꓪ ꓪ ꓟꓽ ꓓ꓿ ꓠꓬꓲꓸ ꓟꓲꓽ ꓕꓱ ꓡꓱ ꓗꓷ ꓡ ꓟ ꓦꓬꓼ ꓠꓬꓲ ꓮꓽ ꓠꓱ ꓒꓵꓽ ꓒ ꓑ ꓒ ꓦꓬꓼ ꓠꓬꓲ ꓗꓪ ꓟꓽ ꓫꓱꓸ ꓡꓰ ꓪ꓿ ꓮ ꓟꓶ ꓣꓳ ꓦꓬꓼ ꓠꓬꓲ ꓗꓪ ꓕꓱ ꓡꓱ ꓔ ꓟ ꓦꓬꓼ ꓠꓬꓲ ꓒꓴ ꓡ ꓡꓰ ꓟ ꓠꓴ ꓐꓰ ꓥꓪ ꓔꓯ ꓝꓶꓸ ꓔꓬ ꓓꓴ ꓟ ꓥ ꓪ꓿ ꓪꓴꓸ ꓡꓰ ꓥꓳ ꓐꓯ ꓥꓳ ꓐꓯ ꓠꓬ ꓪꓴ-ꓢ ꓠꓲꓹ ꓒꓴˍ ꓟ ꓚꓱꓹ ꓗꓪ ꓮ ꓡꓲ ꓢꓲ ꓪꓴ-ꓢ ꓜꓽ ꓟ ꓫꓳꓺˍ ꓟ ꓮ ꓡꓲ ꓢꓲ ꓠꓱ ꓓꓳ ꓡ ꓝꓲ ꓡꓯ ꓐꓯ꓾ ꓮ ꓡꓲ ꓢꓲ ꓪꓴꓽ ꓡ ꓝꓲ ꓡꓯ ꓐꓯ꓾ ꓟꓽ ꓝꓶꓸ ꓟꓽ ꓓꓳ ꓡꓰ꓾ ꓠꓴ ꓟꓽ ꓝꓶꓸ ꓐꓯ ꓠꓴ ꓖꓶ ꓡꓰ ꓟ ꓠꓴ ꓦ ꓐ ꓕꓲ ꓟ ꓕꓲ ꓟ ꓥ ꓔꓯ ꓪꓴꓸ ꓐꓯ ꓥ ꓡꓳ ꓑ ꓦꓬꓼ ꓖꓶ ꓟꓽ ꓬꓰ ꓣꓳ ꓒꓴ ꓖꓶ ꓟꓽ ꓘꓳ ꓠꓽ ꓡꓲ ꓙꓲꓽ ꓔꓯ ꓖꓶ ꓟꓽ ꓖꓳ ꓔꓯꓹ ꓡꓰ ꓐꓯ ꓡ ꓢ ꓠꓴ ꓮꓸ ꓫꓵ ꓖꓶ ꓣꓳ ꓖꓶ ꓖꓶ ꓓꓴ ꓟꓽ ꓙꓳ꓿ ꓪꓴꓸ ꓡꓰ ꓥ ꓟꓲ ꓪꓴꓸ ꓟ ꓕꓱ ꓡꓱ ꓒꓴ ꓟ ꓠꓲ ꓜꓻ ꓟ ꓔꓯ ꓕꓱ ꓡꓱ ꓝꓴꓸ ꓫꓵꓽ ꓡ ꓓꓴ ꓬꓰˍ ꓟ ꓗꓪ ꓢꓲ ꓒꓽ ꓬꓰ-ꓢꓴ ꓠꓲ ꓒꓲꓼ ꓓꓳ ꓩꓴ ꓡ ꓓꓴ ꓟ ꓬꓰˍ ꓟ ꓗꓪ ꓪꓴꓸ ꓗꓪ ꓙꓳ ꓓꓳ ꓬꓲ ꓘꓶꓻ ꓬꓲ ꓘꓶꓻ ꓖꓶ ꓧꓪ ꓠ ꓔ ꓥ꓿ ꓪꓴꓸ ꓗꓪ ꓬꓲ ꓘꓶꓻ ꓟꓽ ꓧꓪ ꓥꓳ ꓐꓯ ꓥꓳ ꓐꓯ ꓠꓬ ꓝꓴꓸ ꓫꓵꓽ ꓡ ꓕꓽ ꓠꓬ ꓪꓴꓸ ꓡꓰ ꓟꓶꓽ ꓓꓴ ꓕꓲ ꓥ ꓪ꓿ ꓪꓴꓸ ꓠꓲꓹ ꓟ ꓬꓲ ꓘꓶꓻ ꓟꓽ ꓔꓯ ꓟꓳꓻ ꓠꓬꓲꓸ ꓟꓲ ꓘꓴ ꓜꓲ ꓞꓳ ꓟꓸ ꓒ ꓔꓬ ꓟ ꓥ ꓟꓲ ꓕꓱ ꓡꓱ ꓬꓲ ꓘꓶꓻ ꓟ ꓟꓸ ꓖꓪ ꓐꓯ ꓠꓲ ꓔꓬ ꓥꓳ꓿ ꓖꓳ ꓡꓱ ꓥ ꓟ ꓑꓶꓸ ꓓꓴ ꓬꓲ ꓘꓶꓻ ꓮ ꓡꓲ ꓢꓲ ꓡꓱꓼ ꓕꓴ ꓖꓶ ꓡꓯ ꓐꓯ ꓡ ꓡꓲ ꓟ ꓝꓲ ꓦ ꓖꓴ ꓪ ꓡꓱꓸ ꓡꓱꓸ ꓟꓽ ꓓ ꓪ ꓟꓰꓽ ꓠꓽ ꓔ ꓪ ꓟꓽ ꓖꓬ ꓐꓯ ꓓꓶꓽ ꓡ ꓪ ꓗꓷ ꓢ ꓙꓳ ꓒꓬꓽ ꓒꓬꓽ ꓮ ꓡꓲ ꓬꓰ ꓟꓽ ꓠ ꓑ ꓡ ꓔꓯ ꓡꓰ ꓐꓰ ꓠꓬꓲꓸ ꓕꓲ ꓡ ꓕꓽ ꓣꓳ ꓧꓪꓸ ꓡꓰ ꓒꓲꓼ ꓔꓯ ꓟꓳꓸ ꓙ ꓡꓯꓽ ꓘꓳ ꓥꓳ꓿ ꓣꓳ ꓧꓪꓸ ꓡꓰ ꓒꓲꓼ ꓕꓱ ꓟ ꓠꓽ ꓠꓲ ꓟ-ꓕꓲ 25 ꓕꓱ 27 ꓝꓲꓸ ꓗꓪ ꓟ-ꓕꓲ 25 ꓕꓱ 27 ꓝꓲꓸ ꓗꓪ ꓕꓱ ꓡꓱ ꓐꓳ ꓔ ꓡꓳ꓿ ꓥꓪ ꓒꓴ ꓕꓱ ꓟ ꓒꓴ ꓞꓳ ꓦꓲ ꓗꓪ ꓗꓷ ꓔ ꓙꓲꓽ ꓙꓳˍ ꓡꓳ꓿ ꓖꓳ ꓡꓱ ꓬꓰ ꓔ ꓐꓷˍ ꓠꓬ ꓥꓪ ꓬꓲꓼ ꓡ ꓕꓯ ꓥꓪ ꓒꓴ ꓬꓲ ꓐꓵꓽˍ ꓟꓲ ꓟꓶˍ ꓡꓳ ꓫꓵꓽ ꓥꓳ ꓐꓯˍ ꓪ꓿ ꓠꓬꓲꓸ ꓟꓲ ꓣꓳ ꓔꓯ ꓒꓴ ꓡ ꓡꓲ ꓟ ꓠꓲ ꓝꓶꓸ ꓐ ꓡ ꓕꓽ ꓒꓴ ꓐꓯˍ ꓟ ꓕꓱ ꓟ ꓠꓽ ꓠꓲ ꓕꓱ ꓗꓪ ꓕꓽ ꓡꓰ ꓔꓶ ꓟꓸ ꓟꓲ ꓗꓪ ꓒꓴ ꓐꓯˍ ꓟ ꓠꓲ ꓪꓴ-ꓢ ꓐꓯ ꓘꓶ ꓪꓴ-ꓢ ꓔꓯ ꓟꓳꓸ ꓗꓴꓸ ꓙꓲꓽ ꓙꓳˍ ꓟ ꓟꓲꓽ ꓣꓱꓽ ꓝꓲˍ ꓟ ꓔꓯ ꓐꓯ ꓔꓬ ꓥꓳ꓿ ꓠꓴ ꓚꓲ ꓐꓶ ꓠꓬ ꓛꓲ ꓗꓴꓸ ꓡꓰ ꓠꓲ ꓠꓴ ꓙꓳ ꓙꓳ ꓘꓯ-ꓠ-ꓓ ꓗꓪ ꓙ ꓛꓲ ꓕꓲ ꓠꓬꓲ ꓟ ꓠꓴ ꓚꓲ ꓐꓶ ꓛꓲ ꓠꓬ ꓟꓶ ꓚꓲ ꓫꓬ ꓥ꓿ ꓬꓲ ꓙꓲ ꓟ ꓔꓯ ꓖꓼ ꓢꓲ ꓠꓲ ꓔꓶ ꓔꓶ ꓗꓪ ꓟꓲꓽ ꓟ ꓬꓲ ꓠ ꓡꓳ꓿ ꓚꓲ ꓐꓶ ꓛꓲ ꓙꓲ ꓟ ꓙꓳ ꓡꓰ ꓗꓪ ꓚꓲ ꓐꓶ ꓛꓲ ꓡꓯꓼ ꓫꓴ ꓟ ꓪꓴ-ꓢ ꓡꓰ ꓕꓽ ꓡꓰ ꓔꓶ ꓟ ꓠꓴ ꓔꓯ ꓡꓯꓼ ꓙꓱ ꓦ ꓠꓯ ꓪꓴꓸ ꓡꓰ ꓟꓲ ꓪꓴꓸ ꓗꓪ ꓛꓲ ꓛꓲ ꓟꓽ ꓠꓳ ꓡꓯ ꓠꓴ ꓕꓽ ꓡꓰ ꓔꓶ ꓟ ꓒꓳꓹ ꓟꓽ ꓠꓳ ꓟ ꓔꓵꓸ ꓠ ꓗꓹ ꓣꓳ ꓟ ꓠꓴ ꓟꓸ ꓟꓲ ꓟ ꓠꓬ ꓚ ꓗꓴꓸ ꓔ ꓡ꓿ ꓮ ꓠꓬ ꓚ ꓖꓴ ꓓ ꓟꓵ ꓢꓳ ꓚꓳ ꓑꓸ ꓬꓲ ꓠꓬ ꓣꓳ ꓒꓴ ꓟ ꓠꓲ ꓝꓲ ꓦ ꓕꓽ ꓟꓸ ꓟꓲ ꓚ ꓙꓲ ꓙꓳˍ ꓡ꓾ ꓟꓸ ꓟꓲ ꓵ ꓙꓲ ꓙꓳˍ ꓡ꓿ ꓟꓸ ꓟꓲ ꓢꓳ ꓡꓰ ꓮꓽ ꓔꓳ ꓢꓳ ꓕꓲ ꓠꓬ ꓘꓳꓼ ꓢꓳ ꓦ ꓓꓴ ꓟ BTH ꓤ ꓪ ꓦ ꓓꓴ ꓟ ꓡ ꓮ ꓗꓪ ꓡꓰ ꓕꓲ ꓘꓶꓽ ꓡꓰ ꓚ ꓠꓬꓲ ꓟ ꓟꓶ ꓟ ꓖꓪ ꓖꓪ ꓙꓲ ꓟ ꓔꓯ ꓖꓼ ꓠ ꓔꓳ ꓫꓬ ꓠꓲ ꓪꓴꓸ ꓕ ꓔꓵꓸ ꓣꓳ ꓡꓯ ꓗꓹ ꓕ ꓡꓰ ꓔꓶ ꓟ ꓔꓵꓸ ꓣꓳ ꓪ꓿ ꓮ ꓡꓲ ꓬꓰ ꓪꓴꓸ ꓡꓰ ꓥ ꓟꓲ ꓕꓲ ꓗꓪ ꓥꓳ ꓡꓳꓸ ꓓꓴ ꓓꓽ ꓟ ꓕꓲ ꓟ ꓠꓽ ꓠꓲ ꓮꓸ ꓫꓵ ꓐꓯ ꓠꓲꓹ ꓫꓸ ꓥ ꓐꓯ ꓕꓽ ꓠꓽ ꓠꓲ ꓠꓴ ꓒꓴ ꓟ ꓠꓴ ꓕꓽ ꓡꓰ ꓔꓶ ꓟ ꓠꓴ ꓔꓯ ꓡꓯꓼ ꓙꓱ ꓦ ꓟ ꓠꓴ ꓔꓯ ꓬꓰ ꓐ ꓡ ꓝꓲˍ ꓟ ꓠꓴ ꓔꓯ ꓘꓶꓸ ꓐ ꓡ ꓝꓲˍ ꓟ ꓐꓯ ꓙ ꓙꓳˍ ꓟ ꓥ ꓠꓬ ꓕꓲ ꓫꓵꓽ ꓕꓲ ꓫꓵꓽ ꓪꓴ-ꓢ ꓟꓲꓽ ꓗꓪ ꓮꓽ ꓟ ꓔꓯ ꓙꓵꓻ ꓠꓲꓹ ꓡꓰ ꓖꓶ ꓔ ꓠꓬ ꓖꓳ ꓡꓱ ꓢꓲꓽ ꓫꓬ ꓟ ꓗꓪ ꓐꓰ ꓠꓴ ꓔꓯ ꓟꓲꓽ ꓐꓬꓱꓼ ꓘꓶꓽ ꓖꓶ ꓡ ꓟ ꓡ ꓡꓰ ꓟ ꓝꓶꓸ ꓕꓽ ꓪꓴꓸ ꓟ ꓬꓰ ꓟꓽ ꓠꓸ ꓟ ꓑꓶꓸ ꓓꓴ ꓬꓰ ꓠ ꓠꓹ ꓟ ꓐꓱ ꓶ ꓟ ꓠꓽ ꓠꓲ ꓒꓴ ꓞꓳ ꓦꓲ ꓗꓪ ꓗꓷ ꓙꓳ꓿ ꓒꓴ ꓞꓳ ꓦꓲ ꓗꓪ ꓗꓷ ꓦ ꓐ ꓕꓲ ꓟꓽ ꓟ ꓕꓲ ꓟꓶꓽ ꓟ ꓔꓯ ꓕꓲ ꓔꓴ ꓪ ꓡ꓿ ꓮ ꓟꓶ ꓔꓯ ꓗꓪ ꓕꓲ ꓦ ꓒꓯꓼ ꓟ ꓔꓯ ꓛꓳꓼ ꓒꓯꓼ ꓢ ꓒꓯꓼ ꓪꓴꓸ ꓡꓰ ꓐꓵꓽ ꓪ ꓡꓳ ꓫꓵꓽ ꓗꓪ ꓗꓷ ꓐꓱ ꓠꓬ ꓠꓯ ꓪꓴꓸ ꓕꓽ ꓠꓽ ꓠꓲ ꓥ ꓒꓴ ꓕꓲ ꓘꓴꓸ ꓟ ꓠꓽ ꓠꓲ ꓔ ꓑꓳꓸ ꓣꓴ ꓓꓳ ꓡ ꓕꓽ ꓠꓽ ꓠꓲ ꓬꓲ ꓐꓵꓽ ꓟ ꓕꓲ ꓒꓯꓼ ꓒꓯꓼ ꓔꓲ ꓠꓲ ꓙꓳ ꓢꓲ ꓥꓳ ꓐꓯ ꓓꓴ ꓟ ꓕꓽ ꓡꓰ ꓔꓶ ꓟꓸ ꓟꓲ ꓗꓪ ꓕꓱ ꓡꓱ ꓐꓯ ꓡ ꓐꓴ꓿ ꓖꓳ ꓡꓱ ꓠꓬꓲ ꓕꓲ ꓟ ꓣꓳ ꓜꓴ ꓟ ꓥꓪ ꓔꓯ ꓡ ꓡꓰ ꓟꓯꓻ ꓔ ꓝꓲˍ ꓟ ꓕꓽ ꓡꓰ ꓔꓶ ꓪꓴ-ꓢ ꓡꓰ ꓪꓴ-ꓢ ꓟꓲꓽ ꓗꓪ ꓒꓳꓹ ꓠꓹ ꓟ ꓐꓱ ꓶ ꓟ ꓥꓪ ꓒꓳꓹ ꓙꓲꓽ ꓖꓶ ꓟꓽ ꓙꓳ ꓪ꓾ ꓬꓲꓻ ꓙꓲꓽ ꓖꓶ ꓟꓽ ꓙꓳ ꓡꓰ ꓪ꓿ ꓳ ꓡꓰ ꓐꓯ ꓠꓬ ꓠꓲ ꓒꓴ ꓞꓳ ꓦꓲ ꓗꓪ ꓔꓯ ꓗꓷ ꓛꓲ ꓥꓳ꓿ ꓟꓲ ꓠꓯ ꓗꓪ ꓔꓯ ꓔꓵꓸ ꓦ ꓟꓽ ꓕꓳ꓿ ꓟꓲ ꓠꓯ ꓔꓵꓸ ꓦ ꓐꓯ ꓓꓴ ꓟ ꓠꓽ ꓠꓲ ꓮꓸ ꓫꓵꓹ ꓟꓽ ꓬꓰ ꓬꓰ ꓕꓲ ꓔꓬ ꓓꓴ ꓟ ꓔꓯ ꓐꓯ ꓠꓬꓹ ꓥꓳ ꓥ꓿ ꓖꓳ ꓡꓱ ꓥ ꓟꓲ ꓒꓴ ꓞꓳ ꓦꓲ ꓗꓪ ꓮ ꓡꓲ ꓗꓷ ꓡꓰ ꓐꓯ ꓐꓯ ꓟ ꓗꓪ ꓐꓰ ꓢꓪꓸ ꓠꓬꓲ ꓕꓽ ꓠꓽ ꓠꓲ ꓕꓱ ꓡꓱ ꓥ ꓪ꓿ ꓟ-ꓕꓲ 10 ꓕꓱ 41 ꓝꓲꓸ ꓗꓪ ꓕꓱ ꓡꓱ ꓐꓳ ꓔ ꓡꓳ꓿ ꓟꓷꓽ ꓠꓷꓹ ꓝꓸ ꓢꓴ ꓔꓯ ꓘꓳ ꓣꓴ ꓢꓴ ꓠꓬ ꓟꓷꓽ ꓠꓷꓹ ꓝꓸ ꓢꓴ ꓟꓶˍ ꓟ ꓡꓯꓼ ꓫꓴ ꓬꓲ ꓟꓶˍ ꓥꓳ꓿ ꓙꓵꓻ ꓫꓬ ꓢꓴ ꓔꓯ ꓘꓳ ꓣꓴ ꓢꓴ ꓠꓬ ꓙꓵꓻ ꓫꓬ ꓢꓴ ꓟꓶˍ ꓟ ꓡꓯꓼ ꓫꓴ ꓬꓲ ꓟꓶˍ ꓥꓳ꓿ ꓠꓴ ꓪꓽ ꓔꓯ ꓥꓪ ꓐꓯ ꓖꓶˍ ꓠꓬꓲ ꓥꓪ ꓢꓲ ꓤ ꓕꓱ ꓟꓬ ꓣꓳ ꓗꓪ ꓟ ꓣꓳ ꓓꓰˍ ꓟ ꓕꓲ ꓣꓳ ꓔꓯ ꓬꓲ ꓛꓵꓼ ꓕꓲ ꓗꓶꓸ ꓡꓰ ꓖꓶ ꓓꓳ ꓢꓴ ꓟꓲ ꓬꓲ ꓡꓯꓼ ꓫꓴ ꓟꓽ ꓒꓲꓼ ꓬꓰ ꓐꓰ ꓐꓳ ꓔ ꓢꓰꓽ ꓡꓳ꓿ ꓥ ꓪ ꓕꓲ ꓗꓪ ꓒꓴ ꓞꓳ ꓦꓲ ꓗꓪ ꓗꓷ ꓐꓯˍ ꓟ ꓕꓱ ꓟ ꓠꓽ ꓠꓲ ꓣꓳ ꓧꓪ ꓟꓶˍ ꓟ ꓒꓴ ꓗꓪ ꓐꓰ ꓪꓴ-ꓢ ꓟꓬꓱꓽ ꓗꓪ ꓣꓱꓽ ꓙ ꓟꓷꓽ ꓠꓷꓹ ꓝꓸ ꓢꓴ ꓐꓯˍ ꓟ ꓠꓬ ꓟꓷꓽ ꓠꓷꓹ ꓝꓸ ꓐꓯˍ ꓟ ꓠꓬ ꓠꓱ ꓕꓽ ꓠꓬ ꓪꓴ-ꓢ ꓠꓴ ꓔꓯ ꓕꓱ ꓡꓱ ꓐꓯˍ ꓕꓱ ꓡꓱ ꓐꓯˍ ꓐꓰ ꓒꓶꓻ ꓟꓸ ꓖꓶ ꓢꓴ ꓥ ꓪ꓿ ꓮ ꓟꓶ ꓣꓳ ꓜꓶꓻ ꓣꓳ ꓦꓬꓼ ꓠꓬꓲ ꓗꓪ ꓠꓬ ꓢꓲꓽ ꓫꓬ ꓔꓳ ꓔꓯ ꓙꓽ ꓜꓲꓼ ꓡꓰ ꓠ ꓒꓶꓻ ꓟꓸ ꓖꓶ ꓢꓴ ꓟ ꓠꓬ ꓟꓷꓽ ꓠꓷꓹ ꓝꓸ ꓒ ꓥ ꓪ꓿ ꓖꓳ ꓡꓱ ꓠꓬꓲ ꓕꓱ ꓡꓱ ꓫꓵꓽ ꓟꓲꓽ ꓗꓪ ꓠꓴ ꓟꓸ ꓟꓲꓽ ꓟ ꓚ ꓟꓽ ꓐ ꓡ ꓪ꓿ ꓕꓲ ꓠꓬꓲ ꓕꓲ ꓠꓬꓲ ꓒꓴ ꓡ ꓡꓰ ꓟ ꓝꓲꓸ ꓖꓴ ꓪ꓿ ꓪꓴꓸ ꓡꓰ ꓥ ꓟꓲ ꓥꓪ ꓟꓶˍ ꓟ ꓥꓪ ꓒꓴ ꓗꓪ ꓐꓰ ꓖꓳ ꓗꓪ ꓒꓳꓽ ꓗꓴꓸ ꓢꓴ ꓟ ꓶꓻ ꓡꓯꓼ ꓬꓰ ꓗꓴꓸ ꓢꓴ ꓟ ꓔꓯ ꓬꓰ ꓠꓬꓹ ꓟꓶˍ ꓢꓴ ꓟ ꓔꓯ ꓚ ꓗꓸ ꓘꓳꓽ ꓢꓴ ꓟ ꓔꓯ ꓥ ꓔꓯ ꓟ ꓗꓹ ꓔꓯ ꓔ ꓦ ꓠꓲ ꓐꓯ ꓕꓽ ꓠꓬꓲ ꓗꓪ ꓟꓴꓽ ꓗꓪ ꓛꓲ ꓕꓽ ꓠꓽ ꓠꓲ ꓬꓲ ꓡꓯꓼ ꓫꓴ ꓟ ꓠꓴ ꓐꓰ ꓑꓯꓹ ꓟꓶˍ ꓥꓳ ꓐꓯ ꓡꓯ ꓗꓹ꓿ ꓢꓲꓽ ꓫꓬ ꓕꓳ ꓗꓪ ꓡꓰ ꓐꓯˍ ꓡꓴꓽ ꓘꓹ 14 ꓕꓱ 13 ꓝꓲꓸ ꓗꓪ꓾ ꓡꓴꓽ ꓘꓹ ꓕꓳ ꓶ 14 ꓕꓱ 13 ꓝꓲꓸ ꓗꓪ ꓕꓱ ꓡꓱ ꓐꓳ ꓔ ꓢꓰꓽ ꓡꓳ꓿ 13 ꓝꓲꓸ ꓠꓴ ꓪꓽ ꓜ ꓫꓳꓸ ꓕꓯ ꓞꓳ ꓫꓸ ꓐꓰ ꓛꓲ ꓐꓬ ꓡꓯꓼ ꓐꓬ ꓢꓴˍ ꓐꓰ ꓛꓲ ꓫꓳꓸˍ ꓐꓰ ꓟꓬ ꓔꓶ ꓔꓯ ꓘꓴ ꓖꓶ ꓤ꓿ ꓬꓲ ꓪꓽ ꓠꓽ ꓮꓸ ꓫꓵ ꓡꓲꓸ ꓖꓶ ꓓꓴ ꓟꓽ ꓙꓳˍ ꓠꓬꓲ ꓠꓴ ꓠꓬ ꓶꓼ ꓤ ꓫꓱꓹ ꓤ ꓟꓶ ꓢꓲ ꓙꓲꓻ ꓫꓬꓹ ꓢꓴ ꓐꓴ ꓢꓯꓸ ꓬꓲꓼ ꓡ ꓕꓯ ꓠꓴ ꓔꓯ ꓡꓲꓸ ꓖꓶ ꓡ ꓥꓳ꓿ ꓪꓴꓸ ꓡꓰ ꓫꓸ ꓙꓵ ꓟꓶ ꓙꓵ ꓢꓴ ꓣꓳ ꓔꓯ ꓝꓱꓹ ꓟꓽ ꓘꓴ ꓢꓴ ꓡꓲꓸ ꓖꓴ ꓟꓽ ꓘꓴ ꓢꓴ ꓠ ꓔ ꓢꓴ ꓟ ꓔꓯ ꓬꓲꓻ ꓙ ꓩ ꓠꓴ ꓧꓪ ꓟꓶˍ ꓟ ꓒꓴ ꓗꓪ ꓐꓰ ꓪꓴꓸ ꓟ ꓣꓳ ꓗꓷ ꓬꓲ ꓔꓯ ꓥꓪ ꓬꓰ-ꓢꓴ ꓗꓷ ꓟꓬ ꓬꓲ ꓔꓯ ꓫꓬꓹ ꓤ ꓟꓶ ꓤ ꓡꓲ ꓟꓽ ꓠ ꓢꓴ ꓪꓴ-ꓢ ꓤ ꓠꓱ ꓚꓽ ꓚꓽ ꓐꓯ ꓕꓽ ꓙꓵꓻ ꓠꓲꓹ ꓦꓲ ꓗꓪ ꓔꓬ ꓢꓴ ꓔꓯ ꓟꓬꓽ ꓠꓬꓲ ꓬꓲꓻ ꓙ ꓠ ꓔ ꓥ꓿ ꓢꓯꓼ ꓟꓬ ꓝꓸ ꓟꓶ ꓢꓴ ꓔꓯ ꓟꓬꓽ ꓠꓬꓲ ꓬꓲꓻ ꓙ ꓠ ꓔ꓿ ꓟꓽ ꓦ ꓡꓱ ꓢꓴ ꓔꓯ ꓟꓲ ꓬꓲꓻ ꓙ ꓠ ꓔ ꓠꓯꓹ ꓪꓴꓸ ꓡꓰ ꓖꓶ ꓟꓽ ꓓ ꓟ ꓠꓬ ꓪꓴ-ꓢ ꓤ ꓠꓱ ꓐꓴ ꓗꓳꓸ ꓡꓳ ꓗꓪ ꓪꓴꓸ ꓕꓯ ꓬꓰ-ꓢꓴ ꓠꓲ ꓥ ꓦꓰꓼ ꓟꓶˍ ꓕꓯ ꓥꓪ ꓔꓯ ꓖꓶ ꓤ ꓡꓳ꓾ ꓥꓪ ꓢꓲꓹ ꓕꓯ ꓥꓪ ꓔꓯ ꓖꓶ ꓓꓳ ꓡꓳ ꓐꓯˍ ꓟ ꓠꓬ ꓖꓳ ꓕꓲ ꓩꓴꓸ ꓟ ꓔꓯ ꓐꓯ ꓬꓰ ꓪ꓿ ꓕꓱ ꓡꓱ ꓗꓷ ꓡ ꓕꓯ ꓥ ꓠꓽ ꓒꓴ ꓮꓽ ꓒꓴ ꓡ ꓡꓲ ꓟ ꓠꓲ ꓝꓶꓸ ꓔꓬ ꓥ ꓟꓲ ꓥ ꓗꓪ ꓐꓰ ꓓꓳ ꓡ ꓓꓴ ꓟ ꓒꓴ ꓕꓱ ꓟ ꓗꓪ ꓐꓰ ꓥ ꓟꓲ ꓮ ꓡꓲ ꓬꓰ ꓟꓽ ꓠꓸ ꓢꓴ ꓕꓱ ꓡꓱ ꓕꓱ ꓡꓱ ꓕꓱ ꓡꓱ ꓣꓱꓽ ꓙ ꓦ ꓕꓽ ꓣꓳ ꓔꓯ ꓠꓲ ꓟꓲ ꓠꓯ ꓘꓴ ꓟꓽ ꓔꓵꓸ ꓦ ꓓꓴ ꓟ ꓪꓴꓸ ꓟ ꓥꓳ꓿ ꓮ ꓕꓯ ꓠꓬ ꓙꓵꓻ ꓫꓬꓹ ꓢꓴ ꓐꓴ ꓢꓯꓸ ꓬꓲꓼ ꓡ ꓕꓽ ꓠꓽ ꓠꓲ ꓒꓴ ꓟ ꓠꓲ ꓣꓳ ꓔꓯ ꓡꓲꓸ ꓖꓶ ꓡ ꓓꓴ ꓥ ꓪ ꓐꓰ ꓣꓳ ꓔꓯ ꓕꓱ ꓡꓱ ꓐꓯ ꓔ꓿ ꓙꓵꓻ ꓫꓬꓹ ꓢꓴ ꓟꓶˍ ꓟ ꓡꓯꓼ ꓫꓴ ꓟꓶˍ ꓥꓳ꓿ ꓠꓬꓲꓽ ꓪ ꓔꓲ 4 ꓕꓱ 42꓾ 44 ꓝꓲꓸ ꓗꓪ ꓡꓳꓸ ꓠꓬ ꓕꓯ꓾ ꓠꓬꓲꓽ ꓪ ꓔꓲ ꓕꓳ ꓶ 4 ꓕꓱ 42꓾ 44 ꓝꓲꓸ ꓗꓪ ꓡꓳꓸ ꓠꓬ ꓕꓯ꓾ ꓬꓲ-ꓡꓲ-ꓫꓸ ꓡꓰ ꓟꓷꓽ ꓠꓷꓹ ꓝꓸ ꓒ ꓢꓳ ꓢꓴ ꓕꓲ ꓦꓯꓻ ꓣꓳ ꓔꓯ ꓟꓸ ꓔꓬ ꓐꓷˍ꓿ ꓕꓲ ꓦꓯꓻ ꓣꓳ ꓟ ꓢꓳ ꓜꓲꓼ ꓓꓴ ꓬꓰ ꓔꓬ ꓢꓲ ꓠꓲ ꓟꓷꓽ ꓠꓷꓹ ꓝꓸ ꓢꓴ ꓢꓳ ꓢꓴ ꓔꓯ ꓟꓸ ꓔꓬ ꓪ꓿ ꓑ-ꓡꓲ-ꓫ-ꓡꓲ-ꓫ ꓗꓪ ꓐꓰ ꓑꓸ ꓑꓸ 20 ꓑꓬ ꓪꓴꓸ ꓟ ꓕꓲ ꓑꓬ ꓟ ꓖꓶ ꓠꓲ ꓕꓲ ꓣꓳ ꓤ ꓐꓳ ꓫꓵꓽ ꓐꓱ ꓫꓬ ꓟ ꓑꓸ ꓑꓸ 20 ꓑꓬ ꓖꓶ ꓕꓲ ꓶꓻ ꓤ ꓔꓲ ꓟꓯꓻ ꓡꓳ ꓫꓬ ꓟ ꓪꓴꓸ ꓟ ꓜꓴꓻ ꓑꓸ ꓑꓸ ꓟ 20 ꓑꓬ ꓟꓯꓻ ꓡ ꓙꓳ꓿ ꓬꓲꓻ-ꓡꓲ-ꓫ ꓐꓴ ꓔꓯ ꓟꓷꓽ ꓠꓷꓹ ꓝꓸ ꓒ ꓢꓳ ꓢꓴ ꓪꓴꓸ ꓣꓳ ꓟ ꓔꓯ ꓟꓯꓻ ꓡ ꓢꓲ ꓠꓲ ꓜꓴꓻ ꓠꓱ ꓬꓲ ꓫꓵꓼ ꓬꓲ ꓪꓴꓸ ꓟꓲ ꓡ ꓟ ꓜꓴꓻ ꓠꓱ ꓥ ꓟꓲ ꓪꓴꓸ ꓗꓪ ꓔꓯꓹ ꓡ ꓙꓳ꓿ ꓪꓴꓸ ꓢꓲ ꓬꓲꓻ-ꓡꓲ-ꓫ ꓠꓲ ꓐꓯ ꓕꓽ ꓡꓰ ꓐꓯ ꓕꓱ ꓟ ꓠꓬ ꓟꓷꓽ ꓠꓷꓹ ꓝꓸ ꓢꓴ ꓢꓳ ꓒꓽ ꓪꓴꓸ ꓔꓯ ꓮꓽ ꓙꓵ ꓢꓴ ꓔꓯ ꓑꓶꓸ ꓖꓶ ꓐꓰ ꓣꓱꓽ ꓙ ꓢꓴ ꓔꓯ ꓕꓱ ꓡꓱ ꓐꓯ ꓖꓶ꓿ ꓪꓴꓸ ꓡꓰ ꓐꓯ ꓕꓽ ꓮ ꓡꓲ ꓐꓯ 20 ꓑꓬ ꓟ ꓠꓽ 20 ꓣꓳ ꓤ ꓓꓴ ꓙꓳ ꓡꓯ ꓗꓷ ꓕꓲ ꓦꓬꓼ ꓣꓳ ꓙꓳ ꓟ ꓮ ꓡꓲ ꓢꓲ ꓤ ꓡꓳ ꓢꓰꓽ ꓐꓯꓳ꓿ ꓬꓲꓻ-ꓡꓲ-ꓫ ꓡꓰ ꓐꓯ ꓖꓶ ꓟ ꓠꓬ ꓟꓽ ꓛꓵ ꓜꓰꓻ ꓡꓲ ꓜꓰꓻ ꓡꓰ ꓢꓲ ꓥ ꓐꓯ ꓕꓯ ꓕꓱ ꓡꓱ ꓑꓶ ꓠꓲ ꓕꓱ ꓡꓱ ꓑꓶ ꓕꓲ ꓦꓬꓼ ꓟꓽ ꓞꓲ ꓟ ꓔꓯ ꓑꓶ ꓖꓳ ꓡꓱ ꓕꓽ ꓜꓰꓻ ꓡꓲ ꓜꓰꓻ ꓡꓰ ꓢꓴ ꓐꓯ ꓠꓲꓹ ꓫꓵ ꓟ ꓠꓬ ꓮ ꓟꓶ ꓣꓳ ꓜꓶꓻ ꓣꓳ ꓦꓬꓼ ꓠꓬꓲ ꓗꓪ ꓥ ꓟꓲ ꓪꓴ-ꓢ ꓟꓸ ꓟꓲ ꓢꓳ ꓢꓴ ꓕꓲ ꓣꓳ ꓟ ꓠꓽ ꓠꓲ ꓠꓲꓹ ꓟ ꓖꓶ ꓔꓱꓹ ꓥ꓿ ꓬꓲ ꓢꓳ ꓓꓳ ꓡ ꓕꓽ ꓖꓶ ꓠꓲ ꓟꓸ ꓒ ꓔꓲ ꓒꓬꓱꓼ ꓡ ꓠꓹ ꓠꓹ ꓔꓲ ꓓꓻ ꓥ ꓐꓯ ꓥꓳ ꓐꓯ ꓥꓳ ꓐꓯ ꓬꓲ ꓔꓯ ꓬꓲꓼ ꓙ ꓩꓴ꓿ ꓬꓲ ꓔꓯ ꓬꓲꓼ ꓙ ꓬꓲ ꓟꓸ ꓒ ꓒꓬꓱꓼ ꓡ ꓬꓲ ꓠꓲ ꓟꓸ ꓔ ꓓꓴ ꓟ ꓡꓯꓼ ꓫꓴ ꓟ ꓠꓴ ꓟꓲ ꓑꓯꓹ ꓟꓶ ꓥꓳ꓿ ꓢꓳ ꓦꓲ ꓗꓪ ꓟꓸ ꓢꓴ ꓢꓳ ꓦꓲ ꓗꓪ ꓟꓸ ꓒ ꓫꓸ ꓫꓬ ꓐꓷ ꓮ ꓡꓲ ꓐꓯ ꓠꓬ ꓠꓴ ꓢꓳ ꓦꓲ ꓗꓪ ꓟꓸ ꓢꓴ ꓔꓯ ꓬꓲꓻ ꓙ ꓩꓴ꓿ ꓪꓴꓸ ꓕꓽ ꓠꓬ ꓬꓲ ꓠꓲ ꓟꓸ ꓗꓷ ꓟ ꓙꓵꓽ ꓥ ꓟꓲ ꓦ ꓡꓱ ꓡ ꓢꓴ ꓒꓬꓱꓼ ꓡ ꓗꓷ ꓟ ꓢꓯꓼ ꓟꓬ ꓝꓸ ꓟꓶ ꓢꓴ ꓒꓬꓱꓼ ꓡ ꓟ ꓙꓵꓽ ꓥ ꓟꓲ ꓠꓴ ꓖꓶ ꓑꓯꓹ ꓟꓶ ꓥꓳ꓿ ꓠꓴ ꓔꓯ ꓖꓳ ꓗꓪ ꓔ ꓦ ꓥꓳ ꓢꓯ ꓠꓴ ꓒꓴ ꓟ ꓖꓶ ꓒꓴ ꓞꓳ ꓦꓲ ꓗꓪ ꓔ ꓦ ꓔ ꓬꓲ ꓐꓵꓹ ꓗꓪ ꓟ ꓠꓴ ꓟꓶ ꓥꓳ ꓢꓯ ꓕꓱ ꓡꓱ ꓥ ꓪ ꓠꓬꓲꓸ ꓟꓲ ꓣꓳ ꓟꓲ ꓠꓯ ꓕꓱ ꓟ ꓠꓯꓸꓼ ꓗꓪ ꓒꓴ ꓡ ꓡꓲ ꓔꓯ ꓟꓯꓻ ꓠ ꓗꓷ ꓡꓰ ꓥ ꓟꓲ ꓒꓴ ꓡ ꓡꓲ ꓝꓶꓸ ꓠ ꓗꓷ ꓡꓰ ꓥ ꓟꓲ ꓬꓲ ꓓꓳ ꓒꓲꓼ ꓬꓲ ꓧꓪ ꓒꓲꓼ ꓠꓴ ꓗꓸ ꓟꓽ ꓘꓳꓽ ꓥ ꓟꓲ ꓗꓸ ꓘꓳꓽ ꓢꓴ ꓔꓯ ꓢꓯꓼ ꓟ ꓔ ꓙ ꓩꓴ꓾ ꓗꓸ ꓘꓳꓽ ꓢꓴ ꓔꓯ ꓬꓰ ꓙ ꓩꓴ꓿ ꓪꓴꓸ ꓕꓽ ꓠꓽ ꓠꓲ ꓢ ꓖꓪ ꓣꓳ ꓟꓴꓽ ꓗꓪ ꓦꓲ ꓗꓪ ꓛꓲ ꓕꓲ ꓠꓬꓲ ꓟ ꓠꓽ ꓠꓲ ꓮ ꓡꓲ ꓥ ꓟꓲ ꓣꓳ ꓐꓱ ꓶ ꓡꓯꓼ ꓫꓴ ꓠꓬ ꓟꓽ ꓞꓳ ꓡꓰ꓾ ꓟꓲ ꓠꓯ ꓡꓰ ꓟꓽ ꓞꓳ ꓡꓰ꓾ ꓟꓴꓽ ꓗꓪ ꓡꓰ ꓟꓽ ꓞꓳ ꓡꓰ꓿ ꓬꓲ ꓟꓶꓽ ꓕꓲ ꓝꓲꓸ ꓗꓪ ꓵ ꓥꓳ꓿ ꓣꓳ-ꓟ 10 ꓕꓱ 14 ꓝꓲꓸ 15 ꓝꓲꓸ ꓗꓪ꓾ ꓣꓳ-ꓟ 10 ꓕꓱ 14 15 ꓖꓳ ꓡꓱ ꓥ ꓟꓲ ꓬꓲ ꓔꓯ ꓟꓽ ꓙꓵꓻ ꓠꓬꓲ ꓟꓽ ꓙꓵꓻ ꓢꓴ ꓠꓬ ꓮ ꓡꓲ ꓐꓰ ꓢꓲ ꓬꓲ ꓔꓯ ꓘꓴ ꓓꓰꓽ ꓗꓴꓸ ꓢꓲ ꓬꓲ ꓓꓳꓽ ꓟꓽ ꓑ ꓙꓽ ꓠꓬꓲ ꓢꓴ ꓠꓬ ꓮ ꓡꓲ ꓐꓰ ꓢꓲ ꓬꓲ ꓔꓯ ꓙꓵꓻ ꓐ ꓡ ꓢꓰ꓿ ꓶꓼ ꓓꓳ ꓚ ꓟꓸ ꓖꓶ ꓢꓴ ꓟꓽ ꓙꓳˍ ꓠꓬ ꓮ ꓡꓲ ꓐꓰ ꓢꓲ ꓑ ꓙꓽ ꓢꓰ꓿ ꓬꓲ ꓪꓽ ꓔꓯ ꓟꓽ ꓝꓲ ꓩꓴ ꓗꓷˍ ꓠꓬ ꓮ ꓡꓲ ꓐꓰ ꓢꓲ ꓶꓼ ꓓꓳ ꓚ ꓢꓰ꓿ ꓕꓳ ꓟ ꓠꓬ ꓕꓳ ꓶ ꓗꓪ ꓶꓼ ꓓꓳ ꓫꓱꓹ ꓓꓳ ꓔꓯꓹ ꓖꓶ ꓡ ꓢꓴ ꓬꓲ ꓪꓽ ꓛꓲ ꓒꓯꓹ ꓠꓬ ꓮꓽ ꓘꓶ ꓡꓳꓸ ꓐꓬ ꓡꓳ ꓐꓰ ꓐꓳ ꓔ ꓟ ꓡꓰ ꓐꓰ ꓥ ꓡꓳ꓿ ꓠꓬꓲꓸ ꓟꓲ ꓒꓴ ꓕꓽ ꓡꓰ ꓔꓷꓹ ꓕꓱ ꓟ ꓠꓴ ꓔꓯ ꓡꓯꓼ ꓙꓱ ꓡ ꓟ ꓮ ꓡꓲ ꓕꓲ ꓚꓱꓹ ꓥ ꓡ꓿ ꓠꓴ ꓓꓵꓽ ꓙ ꓠꓬꓲ ꓣꓳ-ꓟ 10 ꓕꓱ 14 ꓝꓲꓸ 15 ꓝꓲ ꓗꓪ ꓐꓯ ꓠꓬ ꓦ ꓡꓱ ꓠꓹ ꓟ ꓠꓬ ꓟꓸ ꓟꓲ ꓟꓽ ꓑ ꓙꓽ ꓕꓽ ꓮ ꓡꓲ ꓢꓲ ꓦ ꓡꓱ ꓠ ꓢꓰꓽ꓾ ꓠꓲꓹ ꓟ ꓮ ꓡꓲ ꓡꓶꓸ ꓠ ꓢꓰꓽ ꓐꓯꓳ꓿ ꓟꓸ ꓟꓲ ꓚ ꓗꓴꓸ ꓢꓴ ꓟ ꓟꓽ ꓝꓲ ꓩꓴ ꓕꓽ ꓮ ꓡꓲ ꓢꓲ ꓠꓲ ꓟꓸ ꓟꓲ ꓟꓽ ꓑ ꓙꓽ ꓢꓰꓽ ꓕꓲ ꓐꓯꓳ꓿ ꓟꓸ ꓟꓲ ꓚ ꓢꓴ ꓟ ꓔꓯ ꓝꓲ ꓩꓴ ꓡ ꓕꓽ ꓪꓴꓸ ꓗꓪ ꓔꓳꓹ ꓙ ꓢꓴ ꓟ ꓟꓽ ꓙꓳ ꓕꓽ ꓠꓽ ꓮ ꓡꓲ ꓢꓲ ꓝꓲ ꓢꓰꓽ ꓙꓳ꓿ ꓔꓳꓹ ꓙ ꓢꓴ ꓙꓳ ꓡ ꓠꓹ ꓟ ꓠꓬ ꓞꓳ ꓪꓴꓽ ꓞꓳ ꓟ ꓖꓪ ꓙꓱ ꓢꓲ ꓠꓲ ꓕꓱ ꓡꓱ ꓬꓰ ꓠ ꓔ ꓐꓷ ꓣꓳ ꓠꓬ ꓬꓲ ꓫꓵꓽ ꓟꓵꓽ ꓗꓪ ꓐꓶꓽ ꓟꓵꓽ ꓗꓪ ꓧꓶꓽ ꓟꓵꓽ ꓗꓪ ꓟꓸ ꓟꓲ ꓚ ꓢꓴ ꓕꓲ ꓣꓳ ꓜꓱꓽ ꓙꓬ ꓐꓷ ꓥ ꓟꓸ ꓒ ꓕꓲ ꓦꓲ ꓪꓴꓸ ꓠꓬꓲ ꓟꓸ ꓒ ꓕꓲ ꓣꓳ ꓟ ꓖꓶ ꓠꓲꓹ ꓒꓵꓽ ꓠꓲꓹ ꓡꓱ ꓥ꓿ ꓪꓴꓸ ꓠꓬꓲ ꓬꓲ ꓔꓯ ꓦ ꓐ ꓕꓲ ꓟ ꓡꓰ ꓕꓲ ꓟ ꓗꓪ ꓣꓳ ꓘꓴ ꓜꓲ ꓞꓳ ꓐꓴ ꓠꓲ ꓔꓳꓹ ꓙ ꓠꓹ ꓟ ꓠꓴ ꓪꓽ ꓖꓶ ꓪꓽ ꓟꓽ ꓪꓽ ꓐꓯ ꓕꓯ ꓠꓬ ꓥ ꓪꓽ ꓥꓳ ꓐꓯ ꓢꓲ ꓠꓲ ꓧꓶꓽ ꓟꓵꓽ ꓗꓪ ꓟꓲ-ꓫꓲ-ꓠꓯ-ꓣꓲ ꓪꓴ-ꓢ ꓟꓲꓽ ꓬꓰ ꓢꓴ ꓝꓲ ꓩꓴ ꓡ ꓓꓴ ꓟ ꓥꓳ꓿ ꓪꓴꓸ ꓕꓽ ꓠꓬ ꓶꓼ ꓓꓳ ꓫꓱꓹ ꓓꓳ ꓟ ꓑ ꓙꓽ ꓫꓴ꓿ ꓠꓬꓲꓸ ꓟꓲ ꓠꓴ ꓟꓽ ꓚ ꓬꓰ ꓥ ꓟꓲ ꓠꓴ ꓐꓽ ꓡ ꓕꓲ ꓟꓲꓽ ꓟ ꓗꓪ ꓟꓲꓽ ꓟꓯꓻ ꓢꓴ ꓔꓯ ꓶꓻ ꓡꓯꓼ ꓒꓳꓹ ꓗꓴꓸ ꓢꓴ ꓔꓯ ꓶꓻ ꓡꓯꓼ ꓟ ꓖꓶ ꓠꓲ ꓠꓴ ꓢꓪꓸ ꓠꓬꓲ ꓓꓰꓽ ꓖꓽ ꓥꓳ꓿ ꓮꓽ ꓘꓶꓹ ꓒꓳꓹ ꓗꓴꓸ ꓢꓴ ꓟ ꓔꓯ ꓒꓴ ꓟ ꓬꓰ ꓙ ꓕꓽ ꓕꓲ ꓟꓶꓽ ꓬꓰ ꓙ ꓕꓽ ꓬꓲ ꓐꓵꓽ ꓟ ꓡꓰ ꓕꓲ ꓟꓶꓽ ꓪꓽ ꓡ ꓗꓴꓸ ꓢꓰꓽ ꓥ꓿ ꓒꓳꓹ ꓟꓽ ꓗꓴꓸ ꓢꓴ ꓔꓯ ꓬꓰ ꓙ ꓟ ꓖꓪ ꓬꓰ ꓙ ꓖꓪ ꓢꓱ ꓡꓰ ꓖꓴ ꓞꓳ ꓡꓰ ꓖꓴ ꓗꓷ ꓡ ꓥꓳ꓿ ꓖꓳ ꓡꓱ ꓠꓬꓲ ꓢꓪꓸ ꓠꓬꓲ ꓢꓪꓸ ꓠꓬꓲ ꓢꓲ ꓠꓲ ꓟꓴꓽ ꓗꓪ ꓕꓯꓽ ꓢꓲ ꓗꓪ ꓕꓽ ꓡꓰ ꓔꓷꓹ ꓟꓸ ꓟꓲ ꓗꓪ ꓬꓲ ꓐꓶꓹ ꓬꓲ ꓗꓪ ꓟꓶ ꓠꓹ ꓟ ꓣꓳ ꓒꓴ ꓡ ꓡꓰ ꓟꓯꓻ ꓔꓬ ꓢꓴ ꓐꓴ ꓥ ꓟꓲ ꓬꓲ ꓖꓳ ꓡꓱ ꓟꓽ ꓫꓵ ꓠꓹ ꓟ ꓡ-ꓪꓴ-ꓓꓲ-ꓫꓲ-ꓬ ꓘꓴ ꓜꓲ ꓞꓳ ꓗꓪ ꓧꓪꓽ ꓠꓬ ꓐꓳ ꓡ ꓥ ꓟꓲ ꓦ ꓠꓬ ꓙꓬꓽ ꓡꓯꓽ ꓟꓴ ꓟꓽ ꓗꓷ ꓠꓹ ꓟ ꓠꓬ ꓕꓱ ꓡꓱ ꓟꓲꓽ ꓟꓯꓻ ꓑꓶꓸ ꓟ ꓙꓳˍ ꓢꓰꓽ ꓥ꓿ ꓪꓴꓸ ꓠꓲ ꓕꓱ ꓕꓲ ꓟꓲꓽ ꓟ ꓗꓪ ꓡꓯꓽ ꓫꓵ ꓟꓯꓻ ꓡ ꓕꓽ ꓠꓽ ꓠꓲ ꓣꓳ ꓠꓬ ꓧꓪꓽ ꓡꓰ ꓐꓳ ꓡ ꓥꓳ꓿ ꓦ ꓗꓪ ꓡꓰ ꓠꓲ ꓠꓲꓹ ꓘꓪ ꓫꓵˍ ꓢꓲ ꓒꓽ ꓟꓲꓽ ꓙꓬ ꓛꓲˍ ꓕꓲ ꓠꓬꓲ ꓟ ꓡꓰ ꓠꓲ ꓢꓲ ꓘꓪ ꓓꓰꓽ ꓡꓰˍ ꓥꓳ꓿ ꓮ ꓠꓯ ꓥ ꓖꓶ ꓮ ꓔꓲꓸ ꓠꓽ ꓮ ꓔꓲꓸ ꓤ ꓔꓲꓸ ꓥ ꓐꓱ ꓶ ꓖꓶ ꓙꓳˍ ꓢꓲꓽ ꓐꓴ ꓜꓳꓹ ꓜꓳꓹ ꓤ ꓐꓯ ꓠꓲ ꓕꓱ ꓡꓱ ꓐꓯ ꓡ ꓥꓳ꓿ ꓖꓳ ꓡꓱ ꓠꓬꓲ ꓠꓬꓲꓸ ꓟꓲ ꓣꓳ ꓙꓻ ꓡꓯꓽ ꓘꓳ ꓗꓷˍ ꓟ ꓠꓬ ꓡ ꓡꓰ ꓥꓳ꓿ ꓬꓰ-ꓢꓴ ꓡ ꓡꓲ ꓟꓯꓻ ꓝꓲˍ ꓟ ꓗꓪ ꓬꓰ-ꓢꓴ ꓡ ꓡꓲ ꓟ ꓟꓯꓼ ꓗꓸ ꓟꓽ ꓘꓳꓽ ꓠꓹ ꓟ ꓐꓱ ꓟ ꓠꓽ ꓟꓲ ꓠꓯ ꓡ ꓡꓲ ꓣꓳ ꓕꓱ ꓠꓲ ꓣꓳ ꓔꓯ ꓝꓶꓸ ꓩꓴ ꓡ ꓕꓽ ꓒꓴ ꓡ ꓡꓲ ꓣꓳ ꓕꓱ ꓝꓶꓸ ꓩꓴ ꓡ ꓕꓽ ꓒꓴ ꓡ ꓡꓲ ꓮ ꓠꓬ ꓝꓶꓸ ꓡꓲ ꓝꓶꓸ ꓪꓴꓸ ꓗꓪ ꓙꓳ ꓓꓳ ꓬꓲ ꓒꓲꓼ ꓟ ꓬꓰ-ꓢꓴ ꓡ ꓬꓰ-ꓢꓴ ꓠꓲꓹ ꓒꓴˍ ꓟ ꓠꓯꓸꓼ ꓗꓪ ꓕꓽ ꓡꓰ ꓕꓷꓹ ꓒꓳꓹ ꓟꓲꓽ ꓟ ꓕꓱ ꓡꓰ ꓙꓳˍ ꓥ ꓐꓯ ꓢꓲ ꓠꓲ ꓢꓯꓼ ꓖꓶˍ ꓟ ꓑꓶꓸ ꓓꓴ ꓠꓬꓲꓸ ꓟꓲ ꓣꓳ ꓥ ꓟꓲ ꓢꓯꓸ ꓔꓬ ꓔ ꓑꓳꓸ ꓡꓯꓼ ꓫꓵ ꓟꓲꓽ ꓬꓰ ꓡꓯꓼ ꓫꓵ ꓢꓯꓼ ꓕꓵꓼ ꓡꓯꓼ ꓫꓵ ꓢꓲ ꓒꓽ ꓠꓯꓸꓼ ꓗꓪˍ ꓟꓲ ꓡꓯꓼ ꓫꓵ ꓟꓲꓽ ꓬꓰˍ ꓠꓬ ꓠꓬꓲꓽ ꓫꓵꓽ ꓠꓬꓲꓽ ꓙ ꓟꓲ ꓠꓯ ꓡꓰ ꓞꓳꓹ ꓡꓰ ꓓꓴ ꓟꓽ ꓙꓳ ꓟꓴꓽ ꓗꓪ ꓡꓰ ꓟꓽ ꓞꓳꓹ ꓡꓰ ꓐꓯ ꓢꓲ ꓠꓲ ꓢꓯꓼ ꓖꓶ ꓙ ꓡꓯꓽ ꓘꓳˍ ꓟ ꓡꓽ ꓡꓲ ꓟꓸ ꓟꓲ ꓗꓪ ꓐꓰ ꓕꓱ ꓗꓪ ꓛꓲ ꓥ ꓪ꓿ ꓟꓸ ꓟꓲ ꓟꓽ ꓟꓲ ꓡꓲ ꓠꓹ ꓟ ꓕꓱ ꓗꓪ ꓚꓳ ꓪꓽ ꓘꓴ ꓩꓴ ꓡ ꓥꓳ꓿ ꓐꓹ ꓐ ꓪꓴ-ꓢ ꓠꓴ ꓥꓪ ꓠꓴꓽ ꓔꓯ ꓟꓲ ꓠꓯ ꓗꓪ ꓢꓯꓸ ꓓꓯ ꓝꓲˍ ꓟ ꓠꓬ ꓙꓲ-ꓢꓴ ꓡꓰ ꓥꓪ ꓡꓴꓽ ꓔꓯ ꓪꓴꓸ ꓔ ꓟ ꓡꓰ ꓐꓰ ꓥꓪ ꓡ ꓡꓲ ꓟꓯꓻ ꓢ ꓡꓳ ꓥꓪ ꓗꓸ ꓠꓯꓸ ꓢꓳ ꓡꓯ ꓐꓰ ꓐꓯˍ ꓟ ꓡꓰ ꓐꓰ ꓠꓬꓲꓸ ꓟꓲ ꓕꓱ ꓟ ꓠꓯꓸꓼ ꓗꓪ ꓠꓬ ꓥꓪ ꓠꓴꓽ ꓥ ꓟꓲ ꓮ ꓕꓯ ꓥ ꓟꓲ ꓠꓴ ꓡ ꓡꓲ ꓔꓯ ꓟꓯꓻ ꓪ ꓠꓹ ꓟ ꓐꓱ ꓟ ꓠꓽ ꓠꓲ ꓟꓲ ꓠꓯ ꓡ ꓡꓲ ꓒꓴ ꓡ ꓡꓲ ꓡꓰ ꓥꓪ ꓠꓴꓽ ꓔꓯ ꓝꓶꓸ ꓕꓲ ꓡ ꓥ ꓟꓲ ꓒꓴ ꓡ ꓡꓲ ꓕꓱ ꓟ ꓗꓪ ꓐꓰ ꓬꓲ ꓫꓸ ꓤ ꓗꓪ ꓚꓳꓸ ꓠꓲ ꓠꓴ ꓟꓲꓽ ꓗꓪ ꓥꓪ ꓠꓴꓽ ꓔ ꓙ ꓐ ꓡ ꓠꓹ ꓟ ꓮ ꓡꓲ ꓕꓲ ꓣꓳ ꓠꓯꓸꓼ ꓗꓪ ꓥ ꓟꓲ ꓐꓯ ꓘꓶꓽ ꓬꓲ ꓠꓲꓹ ꓟ ꓕꓱ ꓟ ꓕꓽ ꓟꓲ ꓡꓰ ꓝꓲ ꓖꓳ ꓡꓱ ꓢꓲ ꓢꓯꓸ ꓔꓬ ꓔ ꓑꓳꓸ ꓟꓲ ꓠꓯ ꓡꓰ ꓶꓼ ꓙꓳ ꓫꓱꓹ ꓙꓳ ꓝꓲ ꓟꓴꓽ ꓗꓪ ꓛꓲ ꓕꓽ ꓡꓰ ꓠꓲ ꓶꓼ ꓙꓳ ꓫꓱꓹ ꓙꓳ ꓢꓴ ꓒꓬꓱꓼ ꓡ ꓠꓹ ꓟ ꓒꓲꓼˍ ꓟ ꓠꓴ ꓤ ꓠꓴ ꓠꓲ ꓠꓴ ꓟꓯꓸ ꓡꓯꓸ ꓟ ꓬꓰ ꓠꓹ ꓟ ꓮ ꓕꓯꓽ ꓟꓲ ꓠꓴ ꓞꓲ ꓤ ꓐꓴ ꓔꓯ ꓟꓸ ꓟꓲ ꓕꓽ ꓟꓲ ꓡꓰ ꓝꓲ ꓢꓲ ꓠꓲ ꓢꓰ ꓢꓰꓼ ꓡꓰ ꓒꓬꓱꓼ ꓡ ꓠꓹ ꓟ ꓬꓲꓻ ꓙ ꓡꓯ ꓐꓰ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ